ꓕꓱ ꓡꓱ ꓔꓯ ꓣꓳ ꓡꓳꓸ ꓠꓬꓲ ꓡ ꓟ ꓮꓽ ꓘꓶꓸ ꓟꓬꓽ ꓕꓲ ꓝꓲꓸ ꓗꓪ ꓐꓰ 25 ꓝꓲꓸ ꓐꓴ ꓔꓯ ꓮꓽ ꓘꓶꓸ ꓟꓬꓽ ꓥ꓿ ꓮ ꓐ ꓣꓳ ꓢ ꓘꓪ ꓫꓵꓽ ꓙꓲ ꓦꓲ ꓙꓲ ꓗꓷ ꓡ ꓟ ꓢꓲ ꓮ ꓔꓳ ꓐꓯ ꓫꓵ ꓥ ꓥ꓿ ꓣꓳ ꓡꓲ ꓞꓲ ꓡꓲ ꓕꓱ ꓕꓲ ꓟ ꓠꓬ ꓡꓲ ꓕꓱ ꓕꓲ ꓟ ꓠꓬ ꓫꓸ ꓪ ꓘꓶꓽ ꓕꓲ ꓘꓶꓽ ꓠꓲ ꓕꓲ ꓖꓴ ꓡꓯꓸ ꓫꓵ ꓡꓲ ꓛꓲ ꓟ ꓐꓯ ꓓ ꓡꓲ ꓕꓱ ꓕꓲ ꓕꓱ ꓡꓱ ꓮꓽ ꓙꓵ ꓥ꓿ ꓫꓸ ꓪ ꓘꓶꓽ ꓕꓲ ꓘꓶꓽ ꓠꓲ ꓖꓴ ꓡꓯꓸ ꓟ ꓥꓳ꓿ ꓖꓳ ꓐꓯ ꓥ ꓟꓲ ꓣꓳ ꓢꓲ ꓠ ꓗꓹ ꓡꓳ ꓫꓵ ꓕꓲ ꓡꓰ ꓟꓬ ꓙꓳ ꓣꓳ-ꓟ ꓕꓳ ꓕꓲ ꓟ ꓗꓴ ꓠꓯꓹ ꓪ꓿ ꓡꓲ ꓕꓱ ꓕꓲ ꓟ ꓗꓴ ꓠꓯꓹ ꓪ ꓠꓬ ꓫꓸ ꓪ ꓘꓶꓽ ꓕꓲ ꓘꓶꓽ ꓖꓴ ꓥꓳ ꓐꓯ ꓟ ꓬꓲ ꓢꓲ ꓠꓬ ꓡꓲ ꓥ ꓡꓳ ꓐꓯ ꓓ ꓮ-ꓐ-ꓡ-ꓦ ꓠꓬ ꓙꓵꓻ ꓠꓲꓹ ꓑꓶꓸ ꓓꓴ ꓠꓲ ꓙꓲ ꓫꓬ ꓟ ꓚ ꓟꓶ ꓡꓰꓳ ꓖꓴ ꓣꓳ꓿ ꓡꓲ ꓕꓲ ꓟ ꓕꓲ ꓝꓲꓸ ꓗꓪ ꓐꓰ 25 ꓝꓲꓸ ꓟ ꓬꓲ ꓢꓲ ꓟ ꓠꓬ ꓮ-ꓐ-ꓡ-ꓦ ꓠꓬ ꓫꓵꓽ ꓥ ꓙꓲ ꓫꓬ ꓟ ꓚ ꓟꓶ ꓟ ꓕꓲ ꓟ ꓠꓬ ꓮ ꓡꓲ ꓗꓪ ꓐꓰ ꓥ ꓬꓲ ꓙꓵꓻ ꓠꓲꓹ ꓑꓶꓸ ꓓꓴ ꓠꓲ ꓥ ꓡꓳ꓿ ꓬꓲ ꓟꓲꓽ ꓬꓰ ꓟ ꓗꓪ ꓐꓰ ꓟ ꓥ꓾ ꓬꓲ ꓢꓯꓼ ꓕꓴ ꓟ ꓗꓪ ꓐꓰ ꓟ ꓥ꓾ ꓮ ꓡꓲ ꓑꓶꓸ ꓓꓴ ꓠꓲ ꓥ ꓙꓵꓻ ꓠꓲꓹ ꓕꓲ ꓟ ꓑꓶꓸ ꓓꓴ ꓠꓲ ꓬꓲ ꓢꓯꓼ ꓟꓬ ꓚ ꓟꓶ ꓡꓳ꓿ ꓕꓲ ꓟ ꓡꓰ ꓥꓳ ꓡꓲ ꓕꓱ ꓮꓽ ꓙꓵ ꓡꓰ ꓠꓬ ꓖꓳ ꓐꓯ ꓥ ꓟꓲ ꓣꓳ ꓓꓴ ꓗꓪ ꓠꓬ ꓮ-ꓐ-ꓡ-ꓦ ꓮ ꓡꓲ ꓕꓲ ꓒꓳꓹ ꓗꓪ ꓐꓰ ꓣꓳ-ꓟ ꓕꓳ ꓗꓪ ꓠꓬ ꓝꓲ ꓓꓴ ꓒꓳ-ꓡꓳ ꓠꓲ ꓐꓳ ꓔ ꓟ ꓔꓯ ꓣꓳ ꓓꓴ ꓙꓬ ꓠꓬꓹ ꓔꓯ ꓣꓳ-ꓟ ꓗꓪ ꓔꓬ ꓟ ꓬꓴ-ꓔ ꓡ ꓞꓳ ꓐꓴ꓾ ꓬꓲ-ꓢꓷ-ꓡꓰ ꓡ ꓞꓳ ꓐꓴ꓾ ꓬꓴ-ꓔ ꓡ ꓞꓳ ꓐꓴ ꓕꓲ ꓜꓴ ꓟ ꓔꓯ ꓐꓯ ꓖꓶ ꓟ ꓕꓲ ꓡꓱ ꓥꓳ꓿ ꓕꓲ ꓜꓴ ꓟ ꓓꓴꓽ ꓙꓬ ꓟ ꓠꓬ ꓮ ꓡꓲ ꓓꓴꓽ ꓙꓬ ꓡꓳ ꓐꓯ ꓡ꓾ ꓐꓶꓽ ꓞꓳ ꓡ ꓞꓳ ꓐꓴ ꓕꓲ ꓜꓴ ꓟ꓾ ꓐꓶꓽ ꓞꓳ ꓡ ꓞꓳ ꓐꓯ ꓡ ꓣꓳ ꓔꓯ ꓐꓯ ꓫꓬ꓿ ꓬꓲ-ꓢꓷ-ꓡꓰ ꓡ ꓞꓳ ꓟ ꓥ ꓢꓴ ꓕꓲ ꓜꓴ ꓟ ꓐꓯ ꓫꓬ꓿ ꓠꓲ ꓑ ꓡ ꓞꓳ ꓐꓴ꓾ ꓐꓶꓽ ꓞꓳ ꓡ ꓞꓳ꓿ ꓬꓲ-ꓢꓷ-ꓡꓰ ꓡ ꓞꓳ ꓠꓬ ꓬꓴ-ꓔ ꓡ ꓞꓳ ꓘꓴ ꓪ ꓔꓯ ꓟ꓾ ꓬꓴ-ꓔ ꓡ ꓞꓳ ꓕꓲ ꓜꓴ ꓟ ꓬꓲ ꓪꓽ ꓡꓰ ꓓꓴꓽ ꓙꓬ ꓐꓯ ꓔ꓿ ꓠꓴ ꓪꓽ ꓠꓬ ꓥꓪ ꓠꓴꓽ ꓗ ꓫꓵ꓾ ꓥꓪ ꓠꓴꓽ ꓙꓵꓽ ꓗ꓾ ꓥꓪ ꓠꓴꓽ ꓣꓱꓽ ꓬꓰ ꓟ ꓡꓰ ꓐꓰ ꓟꓽ ꓬꓰ ꓔꓯ ꓠꓬ ꓠꓴ ꓪꓽ ꓠꓬ ꓙꓵꓽ ꓫꓬ ꓟ ꓚ ꓟ ꓟꓴ꓿ ꓪꓴ-ꓢ ꓬꓲ ꓮ ꓐꓲ ꓮ ꓟꓲ ꓘꓴ ꓟꓽ ꓓ ꓐꓯ꓿ ꓡ ꓕꓲ ꓟ ꓔꓯ ꓝꓲ ꓓꓴ ꓒꓳ-ꓡꓳ ꓠꓬ ꓡꓰ ꓐꓯ ꓟꓽ ꓥ꓾ ꓠꓴ ꓪꓽ ꓒꓴ ꓒ ꓮ-ꓐ-ꓡ-ꓦ ꓥ ꓟꓲ ꓙꓵꓽ ꓫꓬ ꓟ ꓚ ꓟꓶ ꓟ ꓕꓲ ꓟ ꓠꓬ ꓬꓲ ꓪꓽ ꓬꓲ ꓟꓲꓽ ꓬꓰ ꓟ ꓗꓪ ꓐꓰ ꓥ꓾ ꓬꓲ ꓙꓵꓽ ꓗ ꓔꓯ ꓛꓳ ꓟ ꓗꓪ ꓐꓰ ꓟꓽ ꓥ꓿ ꓮꓸ ꓫꓵ ꓑꓶꓸ ꓓꓴ ꓥ꓾ ꓙꓵꓻ ꓠꓲꓹ ꓕꓲ ꓟ ꓗꓪ ꓐꓰ ꓥ ꓡꓳ ꓐꓯ ꓢꓲ ꓟꓸ ꓖꓶ ꓟ ꓥ꓿ ꓬꓲ ꓔꓴ ꓗꓪ ꓣꓳ ꓓꓴꓽ ꓙꓽ ꓠꓬꓹ ꓕꓯ ꓡꓲ ꓕꓱ ꓬꓲ ꓪꓴꓸ ꓕꓲ ꓝꓲꓸ ꓗꓪ ꓐꓰ ꓢ ꓝꓲꓸ ꓗꓪ ꓣꓳ ꓲ ꓠꓬꓲ ꓡꓰ ꓐꓯ ꓡꓳ꓿ ꓖꓳ ꓡꓱ ꓠꓬꓲ ꓣꓳ ꓒꓴ ꓒ ꓮ-ꓐ-ꓡ-ꓦ ꓠꓬ ꓧꓪꓽ ꓗꓳ ꓓꓰꓽ ꓗꓪ ꓐꓰ ꓮꓸ ꓫꓵ ꓟꓶ ꓡꓳ ꓐꓰ ꓣꓳ ꓮ ꓡꓲ ꓐꓯ ꓠꓯꓹ ꓡꓳ꓿ ꓮ-ꓐ-ꓡ-ꓦ ꓠꓬ ꓟꓲꓽ ꓬꓰ ꓟ ꓗꓪ ꓐꓰ ꓙꓲ ꓫꓬ ꓟ ꓚ ꓟꓶ ꓕꓯ ꓠꓽ ꓬꓲ ꓠꓬ ꓘꓶꓽ ꓘꓹ ꓓꓴ ꓙꓳ ꓡꓳ꓿ ꓟꓲꓽ ꓬꓰ ꓟ ꓗꓪ ꓐꓰ ꓮꓸ ꓫꓵ ꓥ ꓙꓲ ꓫꓬ ꓟ ꓚ ꓟꓶ ꓕꓯ ꓠꓬ ꓬꓲ ꓠꓬ ꓘꓶꓽ ꓘꓹ ꓓꓴ ꓙꓳ ꓡꓳ꓿ ꓬꓲ ꓮ ꓡꓲ ꓪꓴ-ꓢ ꓟꓲꓽ ꓙꓬ ꓗꓪ ꓘꓶꓽ ꓘꓹ ꓓꓴ ꓟꓽ ꓙꓳ꓿ ꓪꓴ-ꓢ ꓟꓲꓽ ꓙꓬ ꓗꓪ ꓣꓳ ꓠꓬ ꓮꓸ ꓫꓵ ꓘꓶꓽ ꓘꓹ ꓓꓴ ꓟꓽ ꓙꓳ꓿ ꓡ ꓞꓳ ꓐ ꓠꓬ ꓘꓶꓽ ꓘꓹ ꓓꓴ ꓙꓳ ꓥ꓿ ꓣꓳ ꓕꓲ ꓫꓵꓽ ꓬꓰ ꓐ ꓡ ꓕꓲ ꓫꓵꓽ ꓬꓰ ꓐ ꓡ ꓕꓲ ꓟ ꓔꓯ ꓫꓬ ꓟꓳꓸ ꓖꓶ ꓠꓲꓹ ꓫꓵ꓿ ꓥꓪ ꓕꓲ ꓟ ꓬꓰ ꓐ ꓡ ꓥ ꓟꓳꓸ ꓖꓶ ꓠꓲꓹ ꓫꓵ ꓘꓶꓽ ꓘꓹ ꓟ ꓙꓳ꓿ ꓬꓲ ꓡ ꓝꓲ ꓓꓴ ꓒꓳ-ꓡꓳ ꓐꓯ ꓟ ꓡꓰ ꓐꓯ ꓕꓯ ꓠꓴ ꓪꓽ ꓮ-ꓐ-ꓡ-ꓦ ꓠꓴ ꓪꓽ ꓒꓴ ꓒ ꓙꓵꓻ ꓠꓲꓹ ꓙꓳ ꓐ ꓐ ꓮꓽ ꓘꓶꓸ ꓓ ꓥ ꓐꓯ ꓟ ꓕꓲ ꓟ ꓬꓲ ꓠꓬ ꓪꓴ-ꓢ ꓟꓲꓽ ꓙꓬ ꓗꓪ ꓫꓵꓽ ꓥ ꓘꓶꓽ ꓘꓹ ꓓꓴ ꓕꓲ ꓫꓵꓽ ꓟ ꓙꓳ꓿ ꓡꓯꓼ ꓫꓵ ꓣꓳ ꓬꓲ ꓠꓬꓲ ꓡꓯ ꓢꓲꓽ ꓫꓬ ꓕꓳ ꓗꓪ ꓠꓬ ꓡꓰ ꓐꓯ ꓡꓳ ꓐꓯ ꓔ꓿ ꓮ-ꓐ-ꓡ-ꓦ ꓠꓬ ꓪꓴ-ꓢ ꓔꓯ ꓙꓵꓻ ꓢꓲ ꓙꓵꓻ ꓠꓲꓹ ꓕꓲ ꓟ ꓬꓲ ꓙꓵꓻ ꓫꓬ ꓟ ꓙ ꓗꓷꓳ ꓐꓰ ꓐꓯ ꓡꓳ꓿ ꓙꓵꓻ ꓠꓲꓹ ꓕꓲ ꓟ ꓗꓪ ꓐꓰ ꓬꓲ ꓔꓯ ꓫꓵꓽ ꓥ ꓙꓵꓻ ꓫꓬ ꓟ ꓙ ꓗꓷꓳ ꓮ-ꓐ-ꓡ-ꓦ꓿ ꓬꓲ ꓡ ꓔꓴ ꓗꓪ ꓬꓲ ꓠꓬ the life of Abraham, how can we learn from the life of Abraham? ꓬꓲ ꓮꓸ ꓫꓵ ꓢꓳ ꓣꓴ ꓐ ꓡ? What can we learn? How can we learn? Why we learn? ꓮꓸ ꓫꓵ ꓢꓳ ꓐ ꓡ? ꓮ ꓡꓲ ꓕꓲ ꓒꓳꓹ ꓗꓪ ꓐꓰ ꓢꓳ ꓐ ꓚ ꓟꓳ ꓔꓴ ꓮ ꓔꓯ ꓔ ꓠꓲ ꓔꓯ ꓣꓱꓽ ꓬꓰ ꓟ ꓡꓯ꓿ ꓥ ꓫꓵ ꓕꓲ ꓒꓳꓹ ꓗꓪ ꓐꓰ ꓣꓱꓽ ꓢꓳ ꓣꓴ ꓐꓰ ꓔ ꓔꓴ ꓗꓪ ꓣꓱꓽ ꓠꓬ ꓮ-ꓐ-ꓡ-ꓦ ꓬꓲ ꓚꓲ ꓛꓬ ꓠꓬ ꓮ-ꓐ-ꓡ-ꓦ belief, faith ꓐꓯ ꓟ ꓙꓵꓻ ꓠꓲꓹ ꓕꓲ ꓟ ꓗꓪ ꓐꓰ action ꓐꓯ ꓟ ꓔꓳ ꓡ꓿ ꓙꓵꓻ ꓠꓲꓹ ꓕꓲ ꓟ ꓗꓪ ꓐꓰ action ꓐꓯ ꓟ ꓔꓳ ꓡ꓿ ꓬꓲ ꓠꓬ ꓬꓲ ꓮ ꓒꓴ ꓮ ꓑ ꓐꓴ ꓮ-ꓐ-ꓡ-ꓦ ꓬꓲ ꓮ ꓒꓴ ꓮ ꓑ ꓮ ꓐ ꓮ ꓟ ꓐꓴ ꓠꓬ ꓠꓲ ꓐꓲ ꓢꓲ ꓐꓲ ꓔꓯ ꓪꓴꓸ ꓓꓴ ꓕꓲ ꓢꓴ ꓥ ꓠꓯ ꓥ꓿ ꓪꓴ-ꓢ ꓔꓯ ꓢꓲ ꓢꓴ ꓟꓽ ꓥ꓿ ꓬꓲ ꓪꓽ ꓠꓬ ꓛꓲ ꓥ ꓠꓲ ꓐꓲ ꓢꓲ ꓐꓲ ꓔꓯ ꓪꓴꓸ ꓓꓴ ꓕꓲ ꓢꓴ ꓐꓯ ꓥ ꓟꓲ ꓪꓴ-ꓢ ꓠꓬ ꓮ-ꓐ-ꓡ-ꓦ ꓔꓯ ꓘꓴꓻ ꓕꓯ ꓬꓲ ꓠꓬ ꓘꓴ ꓢꓯꓼ ꓕꓲ ꓟ ꓔꓯ ꓑ ꓙꓽ ꓪ ꓢꓲ ꓠꓬꓲ ꓪꓴ-ꓢ ꓔꓯ ꓟꓽ ꓟꓳꓻ ꓬꓰ ꓟꓽ ꓟꓳꓻ꓿ ꓪꓰ ꓥ ꓟꓲ ꓘꓴ ꓢꓯꓼ ꓕꓲ ꓟ ꓔꓯ ꓑ ꓙꓽ ꓢꓲ ꓠꓬ ꓫꓵꓽ ꓥ belief ꓙꓲˍ ꓡꓳ꓿ ꓕꓲ ꓪꓴ-ꓢ ꓥ ꓡꓳ ꓬꓲ ꓙꓲ ꓙꓲ ꓢꓲ ꓠꓲ ꓪꓴ-ꓢ ꓠꓲ ꓖꓲ ꓐꓯ ꓔꓯ ꓠꓬ ꓫꓵꓽ ꓥ action ꓬꓰˍ ꓡꓳ꓿ ꓮ ꓡꓲ ꓗꓪ ꓖꓲ ꓐꓯ ꓔꓯ ꓠꓲ ꓬꓰ ꓮ ꓔꓲ ꓕꓲ ꓚ ꓟꓽ ꓙꓳ꓿ ꓪꓴ-ꓢ ꓠꓲ ꓮ ꓡꓲ ꓗꓪ ꓖꓲ ꓝꓲ ꓠꓬ ꓮ ꓡꓲ ꓗꓪ ꓖꓲ ꓥꓳ ꓐꓯ ꓡꓳ꓿ ꓮ ꓡꓲ ꓗꓪ ꓧꓳꓽ ꓙꓲˍ ꓠꓬ ꓮ ꓡꓲ ꓗꓪ ꓖꓲ ꓥꓳ꓿ ꓬꓲ ꓢꓲ ꓟ ꓕꓲ ꓟ ꓠꓬ ꓫꓵꓽ ꓥ ꓪꓴ-ꓢ ꓠꓲ ꓧꓳꓽ ꓙꓲˍ ꓟ ꓠꓬꓲ ꓖꓴ ꓠꓬ ꓮꓽ ꓘꓶꓸ ꓙꓲˍ ꓡꓳ ꓐꓯ ꓢꓲ ꓓꓴ ꓙꓽ ꓡꓳ꓿ ꓖꓳ ꓧꓳꓽ ꓙꓲˍ ꓟ ꓙ ꓖꓴ ꓘꓴ ꓠꓯꓸꓼ ꓗꓪ ꓓꓴꓽ ꓙꓽ ꓫꓸ ꓓꓴ ꓪꓴꓽ ꓧꓶ ꓓꓴ ꓓꓴꓽ ꓙꓽ ꓟꓬꓽ ꓓꓴ ꓮꓽ ꓟꓬꓹ ꓫꓵꓽ ꓔꓳꓹ ꓜꓳꓽˍ ꓥ ꓟꓲ ꓬꓲ ꓠꓬ ꓫꓵꓽ ꓥ ꓡꓳ ꓐꓯ ꓡ꓿ ꓪꓴ-ꓢ ꓠꓬ ꓡꓳꓹ ꓬꓰ ꓕꓯ ꓠꓬ ꓥꓪ ꓔꓯ ꓮꓽ ꓘꓶꓸ ꓙꓲˍ ꓟ ꓙꓽ ꓖꓶ ꓔ ꓡꓳ ꓐꓯ ꓢꓲ ꓬꓲ ꓙꓲˍ ꓙꓵꓻ ꓠꓲꓹ action ꓬꓲ ꓬꓰˍ ꓡꓳ꓿ ꓮ ꓐ ꓟ ꓮ ꓒꓴ ꓮ ꓑ ꓐꓴ ꓠꓬ ꓮꓸ ꓫꓵ ꓑꓶꓸ ꓓꓴ ꓠꓴ ꓖꓬ ꓐꓯ ꓕꓯ ꓬꓲ ꓡꓰ ꓐꓯ ꓙꓵꓻ ꓠꓲꓹ ꓕꓲ ꓟ ꓗꓪ ꓐꓰ ꓖꓬ ꓖꓲ ꓢꓲ ꓠꓬ ꓫꓵꓽ ꓥ ꓪꓴ-ꓢ ꓠꓬ ꓬꓲ ꓔꓯ God's called him ꓬꓲ ꓠꓬ ꓚ ꓖꓶ ꓮ ꓡꓲ ꓐꓳ ꓚ ꓖꓶ righteous person ꓙꓵꓽ ꓫꓬ ꓟ ꓚ ꓖꓶ ꓬꓲ ꓠꓬ ꓙꓲˍ ꓡ ꓞꓳ ꓬꓲ ꓠꓬ ꓙꓲˍ ꓟꓽ ꓙꓲ ꓠꓯ ꓮꓸ ꓫꓵ ꓐꓴ ꓟꓽ ꓙꓲˍ ꓪ ꓔꓲ ꓚ ꓪ ꓛꓲ ꓡ ꓡꓰ ꓐꓯ ꓬꓲ ꓢꓲ ꓟ ꓟ ꓕꓱ ꓟ ꓠꓬ ꓥꓪ ꓠꓬꓲ ꓟ ꓥ ꓐꓯ ꓢꓲ ꓗꓷ ꓖꓳ꓿ ꓮ ꓕꓯ ꓪ ꓔꓲ ꓠꓬ ꓡꓰ ꓗꓷ ꓬꓲ ꓠꓬꓲ ꓟ ꓤ ꓗꓷ ꓐꓲ ꓬ ꓢ ꓣ ꓠꓬ ꓗꓷ ꓐꓲ ꓬ ꓗꓷ ꓡꓳ ꓙꓰ ꓫꓬ ꓠꓯ ꓖꓳ ꓗꓪ ꓬꓲ ꓠꓬꓲ ꓟ ꓔꓯ ꓣꓴ ꓠ ꓪ ꓛꓲ ꓡꓰ ꓗꓷ ꓬꓰ ꓫꓸ ꓪ ꓗꓷ ꓗꓷ ꓟ ꓑꓶꓸ ꓓꓴ ꓠꓯ ꓬꓲ ꓙꓲ ꓟ ꓙꓲ ꓟꓽ ꓙꓲ ꓟ ꓡ ꓞꓳ ꓥ꓿ ꓖꓳ ꓐꓯ ꓥ ꓟꓲ ꓡ ꓞꓳ ꓬꓲꓼ ꓬꓰ ꓟ ꓫꓸ ꓪ ꓘꓶꓽ ꓗꓪ ꓐꓰ ꓢꓯꓼ ꓕꓴ ꓟ ꓕꓱ ꓟ ꓗꓪ ꓐꓰ ꓙꓲ ꓫꓸ ꓟ ꓚ ꓟ ꓙꓲ ꓠꓬꓲ ꓕꓱ ꓟ ꓗꓪ ꓐꓰ ꓚ ꓟ ꓡꓳ꓿ ꓪ ꓐꓴ ꓠꓬꓲ ꓮ-ꓐ-ꓡ-ꓦ ꓘꓴ ꓠꓯꓸꓼ ꓗꓪ ꓠꓬ ꓮꓸ ꓫꓵ ꓘꓶꓽ ꓘꓹ ꓓꓵ ꓟꓽ ꓙꓳ ꓬꓲ ꓬꓲ ꓟꓽ ꓐ ꓡ꓿ ꓖꓳ ꓐꓯ ꓥ ꓟꓲ ꓪꓴ-ꓢ ꓠꓲ ꓬꓲ ꓖꓶ ꓐꓳ ꓓꓴ ꓠꓲ ꓬꓲ ꓠꓬ ꓙꓲ ꓫꓬ ꓟ ꓚ ꓟ ꓐꓳ ꓓꓴ ꓠꓲ ꓘꓶꓽ ꓘꓹ ꓓꓴ ꓟꓽ ꓙꓳ꓿ ꓠꓬꓲ ꓟꓲ ꓟꓲ ꓠꓯ ꓡ ꓞꓳ ꓪꓴ ꓘꓴ ꓠꓯꓸꓼ ꓗꓪ ꓣꓳ ꓦ ꓡꓱ ꓢꓴ ꓐꓴ ꓣꓳ ꓘꓴ ꓠꓯꓸꓼ ꓗꓪ ꓠꓬ ꓘꓶꓽ ꓘꓹ ꓓꓴ ꓔꓲ ꓫꓵ ꓟꓽ ꓙꓳ ꓡꓯ꓿ ꓙꓳ ꓥ ꓕꓲ ꓗꓷ ꓔ ꓔꓲ ꓙꓽ ꓩꓴ ꓤ ꓫꓵ ꓤ ꓙꓳ ꓥ ꓐꓰ ꓔ ꓗꓴ ꓘꓹ ꓥꓪ ꓕꓲ ꓗꓪ ꓮ-ꓟꓷ-ꓣꓲ-ꓗ ꓗꓪ ꓥꓪ ꓠꓬ ꓢꓲ ꓡꓬ ꓐꓰ ꓗꓹ ꓠꓬꓲ ꓪꓳ ꓔ ꓗꓴ ꓘꓹ ꓡꓳ ꓬꓲ ꓟꓴ ꓗꓪ ꓣꓱꓽ ꓓꓴ ꓙꓬ ꓠꓬꓲ ꓐꓯ ꓘꓶ ꓬꓲ ꓫꓸ ꓟ ꓪ ꓪ ꓪ ꓬꓲ ꓓꓳ ꓟ ꓑ ꓙꓬ ꓡ ꓣꓳ ꓥ ꓟꓬ ꓫꓵ ꓥ ꓣꓳ ꓗꓳ ꓗꓪ ꓟꓽ ꓠꓬꓹ ꓐꓴ ꓓꓴ ꓠꓲ ꓗꓳ ꓛꓲ ꓢ ꓐꓯ ꓟ ꓫꓸ ꓪ ꓘꓶꓽ ꓡꓰ ꓕꓲ ꓐ ꓡ ꓟꓽ ꓢ ꓐ ꓡ ꓕꓲ ꓗꓹ ꓧꓪ ꓡ ꓖꓳ ꓗꓪ ꓡꓰ ꓗꓷ ꓔꓬ ꓟ ꓢꓲ ꓥ ꓮ ꓘꓶꓸ ꓬꓲ ꓫꓸ ꓒꓴ ꓥ ꓟꓲ ꓥ ꓫꓵ ꓥ ꓮ ꓡꓲ ꓐꓯ ꓲ-ꓩꓴ-ꓡꓰ-ꓫꓵ ꓗꓷ ꓠꓬ ꓟꓲ ꓫꓵ ꓕꓲ ꓫꓵ ꓠꓽ ꓗꓪ ꓠꓯꓸ ꓪ ꓥꓪ ꓡꓯ ꓟꓯꓸ ꓢꓲ ꓑꓳ ꓡ ꓕꓲ ꓘꓳ-ꓫꓬ-ꓛ ꓗꓪ ꓔꓬ ꓢꓴ ꓤ ꓖꓴ ꓡꓯ ꓤ ꓟꓶ ꓡꓯ ꓮ ꓟ ꓥ ꓦꓲ ꓢꓲ ꓒ ꓦꓲ ꓢꓲ ꓟ ꓠꓬꓲ ꓫꓵ ꓮ ꓘꓹ ꓟ ꓪꓴ ꓢꓲ ꓬꓲ ꓪ ꓠꓬꓲ ꓫꓵ ꓠꓬꓲ ꓞꓲ ꓗꓳ ꓗ ꓡ ꓗ ꓙꓬ ꓙꓳ ꓢꓲ ꓥ ꓠꓬꓲ ꓞꓲ ꓠꓬꓲ ꓞꓲ ꓢ ꓗ ꓡ ꓗ ꓤ ꓠꓲ ꓠꓬꓲ ꓫꓵ ꓙꓳ ꓡꓳ ꓟꓲ ꓟꓴ ꓗꓪ ꓟꓲ ꓬꓲ ꓔꓬ ꓥꓪ ꓡꓯ ꓟꓯꓸ ꓢꓲ ꓦ ꓡ ꓮ ꓡꓯ ꓢ ꓟꓳ ꓬꓰ ꓡꓲ ꓥꓪ ꓠꓴ ꓪꓴ-ꓢ ꓟꓲ ꓬꓲ ꓔꓬ ꓟ ꓧꓪ ꓥꓪ ꓥꓪ ꓡꓰ ꓧꓪ ꓥꓪ ꓮ ꓡꓲ ꓥꓪ ꓠꓴ ꓡꓰ ꓐꓯ ꓠꓬꓲ ꓠꓬꓲ ꓡ ꓮ ꓡ ꓡꓳ ꓟꓲ ꓗꓪ ꓕꓲ ꓟ ꓠꓬ ꓘꓶꓻ ꓓꓰ ꓐꓬ ꓡꓰ ꓐꓬ ꓡꓰ ꓔꓬ ꓣꓳ ꓪꓴ-ꓢ ꓟꓲ ꓬꓲ ꓔꓬ ꓟ ꓗꓪ ꓠꓬ ꓐꓬ ꓡꓰ ꓔꓬ ꓐꓯ ꓡ ꓥꓪ ꓡꓰ ꓠꓲ ꓟ ꓟꓽ ꓗ ꓛꓲ ꓗꓷ ꓬꓲ ꓠꓲ ꓐꓯ ꓮ ꓡꓲ ꓘꓶꓻ ꓬꓰ ꓲ-ꓩꓴ-ꓡꓰ-ꓫꓵ ꓟꓽ ꓗꓷ ꓠꓬ ꓡ ꓞꓳ ꓟ ꓐꓬ ꓬꓰ ꓡꓯ꓾ ꓲ-ꓩꓴ-ꓡꓰ-ꓫꓵ ꓠꓬ ꓡ ꓞꓳ ꓟ ꓐꓬ ꓬꓰ ꓥꓳ ꓠꓯ꓿ ꓒꓴ ꓟ ꓕꓲ ꓟ ꓫꓵ ꓥ ꓒꓳꓹ ꓒꓳꓹ ꓡ ꓐꓰ ꓡꓰ ꓒꓴ ꓑꓳꓹ ꓒꓳꓹ ꓡ ꓡ ꓞꓳ ꓕꓲ ꓟ ꓠꓬ ꓞꓳ ꓐꓬ ꓮ ꓗꓷ ꓓꓳ ꓡ ꓞꓳ ꓘꓴ ꓞꓳ ꓠꓯ ꓥ ꓮ ꓟꓬ ꓢꓯꓸ-ꓩꓴ-ꓔꓲ ꓐꓯ ꓟ ꓟꓳꓻ ꓪ ꓓꓳ ꓕꓲ ꓠꓬ ꓗꓪ ꓛꓲ ꓗꓷ ꓔꓬ ꓬꓲ ꓪꓽ ꓧꓪ ꓩꓴ ꓟ ꓑ ꓡꓰ ꓕꓲ ꓡꓰ ꓐꓯ ꓡꓳ ꓐꓯ ꓔ ꓮ ꓘꓶꓻ ꓓꓰ ꓗꓷ ꓬꓰ ꓪ ꓠꓲ ꓮ ꓘꓶꓻ ꓗꓷ ꓬꓰ ꓪ ꓔꓯ ꓣꓳ ꓠꓬ ꓫꓵꓽ ꓥ ꓕꓲ ꓗꓪ ꓢꓲ ꓡꓲ ꓡꓰ ꓐꓰ ꓔꓬ ꓪ ꓥ ꓟꓲ ꓮ ꓢꓴ ꓐꓯ ꓟ ꓡꓰ ꓐꓰ ꓥꓪ ꓐꓯ ꓠꓲꓹ ꓫꓵ ꓟ ꓠꓬ ꓣꓳ ꓠꓬ ꓘꓶꓽ ꓘꓹ ꓓꓴ ꓟ ꓠꓬ ꓮ-ꓟꓷ-ꓣꓲ-ꓗ ꓔꓬ ꓪ ꓥ ꓕꓲ ꓟ ꓠꓬ ꓫꓵꓽ ꓥ ꓪꓴ-ꓢ ꓠꓲ ꓥꓪ ꓔꓯ ꓔꓬ ꓝꓲˍ ꓟ ꓠꓬ He has a purpose for us. ꓪꓴ-ꓢ ꓠꓬ ꓣꓳ ꓐꓲ ꓮ ꓛꓲ ꓥ purpose ꓬꓲ ꓛꓬ ꓘꓳ ꓘꓳ ꓫꓵ ꓡꓳ ꓔꓲ ꓠꓬ ꓬꓰ ꓘꓹ ꓠꓯ ꓐꓯ ꓟ ꓕꓲ ꓟ ꓢꓲ ꓠꓽ ꓗ ꓡꓳ꓿ What is that purpose? ꓳ ꓟ ꓫꓵ ꓥ ꓣꓳ ꓧꓪ ꓠꓬꓲ ꓟꓲ ꓠꓬꓲ ꓠꓯ ꓢꓲ ꓣꓳ ꓠꓬ ꓢꓲ ꓟꓳ ꓐꓲ ꓠꓬ ꓙꓲ-ꓢꓴ ꓣꓳ ꓚꓲ ꓛꓬ ꓢꓲ ꓳ ꓥꓪ ꓔꓯ ꓪꓴ-ꓢ ꓔꓯ ꓗꓪ ꓔꓬ ꓝꓲˍ ꓟ ꓠꓬ ꓮꓸ ꓫꓵ ꓬꓲ ꓢꓲ ꓙꓳ ꓐꓴ ꓮꓸ ꓫꓵ ꓬꓲ ꓢꓲ ꓗꓪ ꓐꓰ ꓥꓪ ꓔꓬ ꓝꓲˍ ꓐꓰ ꓠꓬ ꓢꓲ ꓣꓳ ꓠꓬ ꓢꓲ ꓢꓲ ꓠꓬ ꓖꓳ ꓟ ꓡꓰ ꓐꓰ ꓢꓯꓼ ꓔꓬ ꓢꓴ ꓠꓬ ꓟꓽ ꓢꓲ ꓢꓴ ꓠꓬ ꓧꓪ ꓠꓬꓲ ꓟꓲ ꓠꓬꓲ ꓠꓯ ꓮ ꓡꓲ ꓗꓪ ꓧꓪ ꓠꓬꓲ ꓟꓲ ꓠꓬ ꓠꓴ ꓠꓲꓹ ꓟ ꓘꓹ ꓘꓶꓽ ꓒꓴ ꓖꓶ ꓪꓴ-ꓢ ꓐꓯ ꓘꓶꓽ ꓗꓪ ꓡꓳꓸ ꓠꓬꓲ ꓢꓲ ꓠꓲ ꓧꓪ ꓠꓬꓲ ꓟꓲ ꓠꓬꓲ ꓠꓯ ꓣꓳ ꓡꓯꓼ ꓫꓵ ꓬꓲ ꓠꓬꓲ ꓟ ꓥ ꓔ ꓣꓳ ꓡꓯꓼ ꓫꓵ ꓬꓲ ꓔꓯ ꓔꓴ ꓗꓪ ꓢ ꓕꓱ ꓗꓪ ꓐꓰ ꓣꓳ ꓡꓳꓸ ꓠꓬꓲ ꓢꓴ ꓗꓪ ꓢ ꓕꓱ ꓗꓪ ꓬꓲ ꓗꓪ ꓡꓲ ꓞꓲ ꓗꓪ ꓐꓰ ꓣꓳ ꓬꓲ ꓠꓬꓲ ꓔꓯ ꓟꓲ ꓬꓰ ꓢꓴ ꓪꓽ ꓒꓴ ꓠꓽ ꓣꓱꓽ ꓛꓰ ꓗꓪ ꓐꓰ ꓟꓶˍ ꓟ ꓟꓽ ꓙ꓿ ꓟꓲ ꓬꓰ ꓢꓴ ꓪꓽ ꓒꓴ ꓣꓳ ꓠꓬꓲ ꓟꓲ ꓟꓲ ꓬꓰ ꓥ ꓬꓲ ꓠꓬ ꓮ ꓟ ꓔꓯ ꓫꓵꓽ ꓠꓽ ꓡꓰ ꓗꓪ ꓟꓲ ꓬꓰ ꓡꓳꓸ ꓬꓰ ꓟꓲ ꓬꓰ ꓡꓳꓸ ꓬꓰ ꓔꓯ ꓪꓴꓸ ꓟ ꓠꓬ ꓪꓽ ꓒꓴ ꓕꓲ ꓟ ꓠꓬ ꓠꓴ ꓟꓲ ꓬꓰ ꓟ ꓗꓪ ꓐꓰ ꓪ ꓫꓵꓽ ꓠꓯ ꓠꓴ ꓟꓲ ꓟꓽ ꓖꓲ ꓓꓻ ꓫꓵꓽ ꓥ ꓟꓽ ꓪꓳ꓿ ꓮ ꓔꓳ ꓔꓳ ꓟꓽ ꓖꓶ ꓡ ꓮ-ꓟꓷ-ꓣꓲ-ꓗ ꓗꓪ ꓮ ꓕꓲ ꓟ ꓟꓲ ꓟꓽ ꓬꓰ ꓗꓪ ꓪꓴꓸ ꓓꓴ ꓠꓲ ꓕꓲ ꓫꓵꓽ ꓠꓽ ꓡꓰ ꓗꓪ ꓟꓲ ꓕꓲ ꓠꓬꓲ ꓟꓽ ꓬꓰ ꓐ ꓗꓪ ꓕꓲ ꓫꓵꓽ ꓠꓽ ꓡꓰ ꓮ ꓔꓳ ꓖꓶ ꓓꓴ ꓥꓳ ꓟꓽ ꓙꓳ꓿ ꓖꓶˍ ꓟ ꓕꓲ ꓟ ꓥ ꓟꓲ ꓠꓴ ꓟꓲ ꓫꓵꓸ ꓟꓲ ꓬꓰ ꓔꓬ ꓐꓴ ꓓꓴ ꓠꓲ ꓠꓴ ꓮ ꓫꓵꓽ ꓥ ꓖꓳ ꓟ ꓗꓪ ꓐꓰ ꓘꓽ ꓢ ꓘꓴꓷ ꓕꓲ ꓫꓵꓽ ꓫꓵꓽ ꓐꓴ ꓓꓴ ꓠꓯ ꓖꓶˍ ꓟ ꓥ꓿ ꓮ ꓔꓳ ꓔꓳ ꓟꓽ ꓖꓶ ꓡ ꓫꓵꓽ ꓮ-ꓟꓷ-ꓣꓲ-ꓗ ꓟꓴ ꓗꓪ ꓟꓲ ꓬꓰ ꓟ ꓗꓪ ꓐꓰ ꓪꓽ ꓒꓴ ꓟ ꓕꓲ ꓟ ꓠꓬ ꓫꓵꓽ ꓥ꓾ ꓪꓽ ꓒꓴ ꓕꓲ ꓟ ꓠꓬ ꓣꓱꓽ ꓛꓰ ꓐꓯ ꓢꓲ ꓟꓽ ꓙ꓿ ꓡꓯꓼ ꓫꓵ ꓡꓱ ꓬꓲ ꓡꓯ ꓐꓴ ꓞꓹ ꓟ ꓗꓪ ꓐꓰ ꓟꓶˍ ꓟ ꓙ ꓡꓳ꓿ ꓐꓴ ꓞꓹ ꓟ ꓗꓪ ꓐꓰ ꓠꓴ ꓟꓲ ꓬꓰ ꓟ ꓗꓪ ꓠꓲ ꓠꓴ ꓕꓲ ꓫꓵꓽ ꓐꓴ ꓔ ꓥꓳ꓿ ꓥ ꓔ ꓗꓪ ꓐꓴ ꓔ ꓠꓲ ꓖꓳ ꓐꓴˍ ꓟ ꓒꓴ ꓫꓵꓽ ꓗꓪ ꓐꓰ ꓠꓴ ꓔꓯ ꓖꓶ ꓡ ꓟ ꓥ ꓡꓳ꓿ ꓝꓲ ꓓꓴ ꓒꓳ-ꓡꓳ ꓠꓬ ꓪꓴꓸ ꓡꓰ ꓟꓸ ꓖꓶ ꓬꓰ ꓪ ꓡꓯꓼ ꓫꓵ ꓡꓳꓸ ꓠꓬꓲ ꓡꓯ ꓖꓳ ꓡꓱ ꓥ ꓟꓲ ꓟꓲ ꓟꓽ ꓬꓰ ꓢꓲ ꓠꓲꓹ ꓟ ꓒꓴ ꓠꓲꓹ ꓟ ꓡꓲ ꓢꓴ ꓔꓯ ꓙꓲ-ꓫꓬ ꓟ ꓚ ꓖꓶ ꓢꓴ ꓖꓳ ꓕꓲ ꓣꓳ ꓔꓯ ꓙꓲ-ꓢꓴ ꓬꓲ ꓙꓵꓻ ꓠꓲꓹ ꓠꓬ ꓙꓲ-ꓫꓬ ꓟ ꓚ ꓟ ꓡꓳ꓿ ꓟꓲ ꓟꓽ ꓬꓰ ꓔꓬ ꓥ ꓟꓲ ꓣꓳ ꓙꓵꓻ ꓠꓲꓹ ꓕꓲ ꓟ ꓗꓪ ꓐꓰ ꓪꓴ-ꓢ ꓡꓯꓸ ꓫꓵ ꓥ ꓣꓳ ꓔꓯ ꓙꓲ-ꓫꓬ ꓟ ꓚ ꓖꓶ ꓡ ꓡꓳ꓿ ꓪꓴꓸ ꓡꓰ ꓐꓯ ꓔꓯ ꓪ ꓟ ꓒ ꓟ ꓚ ꓥ ꓟꓲ ꓗꓲ ꓟ ꓛꓳ ꓮꓸ ꓫꓵ ꓐꓴ ꓪꓴ-ꓢ ꓟꓲ ꓚ ꓥ ꓙꓲ-ꓫꓬ ꓟ ꓚ ꓟ ꓡꓰ ꓥ ꓪꓴꓸ ꓔꓯ ꓦꓲ ꓘꓴ ꓡꓰ ꓔꓬ ꓥꓳ ꓔꓬ ꓪꓴꓸ ꓡꓰ ꓐꓯ ꓫꓵ ꓟ ꓥ ꓡꓰ ꓥ ꓟꓲ ꓬꓲ ꓡꓳꓸ ꓬꓰ ꓟ ꓕꓲ ꓟ ꓠꓬ ꓧꓪ ꓗꓳ ꓕꓲ ꓐꓰ ꓥ ꓡꓳ꓿ ꓜꓽ ꓓꓴ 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 ꓐꓰ ꓥ ꓬꓲ ꓙ ꓠꓹ ꓟ ꓔꓲ ꓖꓶ ꓠꓹ ꓟ ꓐꓰ ꓥ꓿ ꓖꓳ ꓟꓲ ꓦ ꓕꓲ ꓒꓳꓹ ꓗꓪ ꓠꓬ ꓠꓴ ꓮꓽ ꓢꓴ ꓐꓯˍ ꓟ ꓡꓰ ꓐꓰ ꓠꓴ ꓟꓲꓽ ꓬꓰˍ ꓟ ꓕꓱ ꓟ ꓗꓪ ꓐꓰ ꓠꓴ ꓢꓯꓼ ꓕꓴˍ ꓟ ꓕꓱ ꓟ ꓗꓪ ꓐꓰ ꓪꓽ ꓘꓴ ꓠꓬ ꓡ ꓢꓲ ꓠꓲ ꓥꓪ ꓗꓷ ꓢꓯꓼ ꓕꓴ ꓪ ꓥꓪ ꓕꓲ ꓫꓵꓽ ꓠꓽ ꓡꓰ ꓫꓵꓽ ꓠꓬ ꓮ ꓠꓬ ꓙꓲˍ ꓔꓴ ꓢꓲ ꓠꓲ ꓖꓳ ꓙꓲ ꓗꓪ ꓡ ꓠꓹ ꓟ ꓐꓰ ꓢꓯꓼ ꓕꓴ ꓢꓲ ꓠꓲ ꓥꓪ ꓠꓬ ꓢꓯꓼ ꓟꓬ ꓝꓸ ꓪ ꓟ ꓥ ꓬꓲ ꓠꓬ ꓙꓵꓻ ꓠꓲꓹ ꓗꓪ ꓐꓰ ꓝꓮꓲ ꓠꓬ ꓐꓯ ꓟ ꓖꓳ ꓙꓵꓻ ꓠꓲꓹ ꓕꓲ ꓟ ꓔꓯ ꓮꓸ ꓫꓵ ꓐꓯ ꓡ ꓢꓴ ꓐꓯ ꓟ ꓮꓸ ꓫꓵ ꓐꓯ ꓟ ꓒꓲꓼ ꓡ ꓫꓵ ꓠꓯꓼ ꓠꓯꓼ ꓔꓴ ꓔꓴ ꓢꓲ ꓠꓯꓸ ꓫꓵ ꓥ ꓪꓽ ꓘꓴ ꓠꓬ ꓖꓰ ꓪꓽ ꓘꓴ ꓠꓬ ꓖꓰ ꓢꓲ ꓠꓲ ꓪꓴ-ꓢ ꓡꓰ ꓫꓱꓸ ꓖꓶ ꓓꓳ ꓟꓳ꓿ That is action. ꓟꓳꓸ ꓖꓶ ꓡ ꓡꓳ꓿ ꓠꓴ ꓙꓵꓻ ꓠꓲꓹ ꓙꓳˍ ꓟ ꓕꓲ ꓟ ꓟꓳꓸ ꓖꓶ ꓓꓴ ꓕꓲ ꓟ ꓥ꓿ ꓕꓲ ꓟ ꓡꓰ ꓐꓯ ꓫꓵ꓿ ꓬꓲ ꓣꓳ ꓡꓯꓼ ꓫꓵ ꓬꓲ ꓠꓬꓲ ꓡ ꓡꓰ ꓐꓯ ꓡꓳ꓿ ꓓ-ꓪꓴ ꓡꓰ ꓟꓲꓽ ꓬꓰˍ ꓟ ꓗꓪ ꓐꓰ ꓟꓽ ꓥ ꓥ꓾ ꓪꓴ-ꓢ ꓡꓰ ꓙꓲ ꓫꓬ ꓟ ꓚ ꓖꓶˍ ꓟ ꓡ ꓞꓳ ꓠꓬ ꓶꓼ ꓙꓳ ꓫꓵꓹ ꓙꓳˍ ꓡꓳ ꓐꓯˍ ꓟ ꓡꓰ ꓐꓰ ꓥ ꓡꓳ꓿ ꓶꓼ ꓙꓳ ꓫꓵꓹ ꓙꓳˍ ꓠꓬꓲ ꓟꓲ ꓠꓴ ꓥꓪ ꓠꓬ ꓙꓵꓻ ꓠꓲꓹ ꓕꓲ ꓟ ꓗꓪ ꓐꓰ ꓶꓼ ꓙꓳ ꓫꓵꓹ ꓙꓳˍ ꓟ ꓟꓶ ꓡꓰꓳ꓿ ꓪ ꓔꓯ ꓗꓪ ꓢ ꓞꓲ ꓗꓪ ꓐꓰ ꓛꓳꓽ ꓝꓲ ꓠꓽ ꓡꓰ ꓐꓯ꓾ Not words but faith in God. ꓟꓲꓽ ꓬꓰˍ ꓟ ꓗꓪ ꓐꓰ ꓟꓽ ꓥ꓾ ꓪꓴ-ꓢ ꓠꓯꓸꓼ ꓗꓪ ꓙꓲˍ ꓟ ꓙꓵꓻ ꓠꓲꓹ ꓓꓴ ꓟ ꓗꓪ ꓐꓰ ꓣꓳ ꓠꓬ ꓙꓲ ꓫꓬ ꓟ ꓚ ꓟ ꓡꓳ꓿ ꓕꓲ ꓟ ꓠꓬ ꓙꓵꓻ ꓢꓲ ꓖꓳ ꓐꓯ ꓥ ꓟꓲ ꓥꓪ ꓚꓲ ꓛꓬ ꓪꓴ-ꓢ ꓐꓯ ꓘꓶ ꓕꓲ ꓟ ꓣꓳ-ꓟ ꓕꓳ ꓗꓪ ꓕꓲ ꓡꓰ ꓗꓷ ꓠꓴ ꓪꓽ ꓔꓯ ꓥ ꓟꓲ ꓣꓳ ꓟꓬꓲ ꓬꓰ ꓖꓶ ꓠꓲꓹ ꓫꓵˍ ꓡꓳ꓿ ꓥ ꓕꓲ ꓗꓹ ꓧꓪ ꓣꓳ ꓟꓲ ꓗꓪ ꓠꓬꓲ ꓑꓮꓲ ꓫꓵꓽ ꓠꓬꓲ ꓠꓬ ꓫꓵꓽ ꓓꓴꓽ ꓙꓽ ꓔꓬ ꓟ ꓑꓳ ꓓꓴ ꓠꓲ ꓮ-ꓟꓷ-ꓣꓲ-ꓗ ꓟꓴ ꓪ ꓔꓬ ꓡ ꓠꓴ ꓟꓲ ꓐꓯˍ ꓟ ꓕꓲ ꓟ ꓫꓵꓽ ꓓꓴꓽ ꓙꓽ ꓐꓴ ꓓꓴ ꓙꓳˍ ꓥ꓿ ꓛꓳꓽ ꓒꓯꓹ ꓛꓳꓽ ꓤ ꓐꓯˍ ꓟ ꓕꓲ ꓡꓰ ꓫꓵꓽ ꓙꓽ ꓦꓲ ꓘꓴꓽ ꓡ ꓞꓳ ꓐꓴ ꓓꓴꓽ ꓙꓽ ꓟ ꓪꓴꓸ ꓫꓬꓼ ꓘꓶꓸ ꓙꓳˍ ꓟ ꓑꓳ ꓓꓴ ꓠꓲ ꓪꓽ ꓘꓴ ꓠꓬꓲ ꓗꓪ ꓕꓲ ꓡꓰ ꓡ ꓔꓯ ꓣꓳ ꓠꓬ ꓫꓵꓽ ꓥ ꓐꓯ ꓘꓶ ꓕꓲ ꓟ ꓔꓯ ꓡꓳ ꓪ ꓣꓳ ꓟ ꓕꓲ ꓡꓰ ꓖꓶˍ ꓟ ꓥꓳ ꓡꓳ꓿ ꓡꓯꓼ ꓫꓵ ꓣꓳ ꓲ ꓠꓬꓲ ꓡ꓾ It's not about circumcise, circumcise. ꓕꓲ ꓟ ꓡꓰ ꓣꓳ ꓲ ꓠꓬꓲ ꓡ ꓟ ꓥ꓿ ꓗꓴ ꓞꓲ ꓗꓪ ꓐꓰ ꓣꓳ ꓠꓬ ꓖꓳ ꓡꓱ ꓥ ꓠꓬ ꓶꓼ ꓤ ꓫꓵꓹ ꓤ ꓕꓲ ꓟ ꓠꓬ ꓶꓼˍ ꓟ ꓗ ꓫꓵ ꓟꓶ ꓢꓴ ꓐꓰ ꓶ ꓡꓰ ꓥ ꓡ꓿ ꓥ ꓠꓬ ꓶꓼˍ ꓟ ꓗ ꓫꓵ ꓟꓽ ꓟꓶ ꓢꓴ ꓐꓰ ꓶ ꓟꓲ ꓥ ꓡ꓿ ꓮ ꓡꓳ ꓐꓯ ꓠꓬ ꓐ-ꓡ-ꓦ ꓬꓲ ꓙꓵꓻ ꓠꓲꓹ ꓠꓬ ꓬꓲ ꓔꓯ ꓙꓵꓻ ꓫꓬꓹ ꓟ ꓚꓬꓹ ꓖꓶ ꓗꓷꓳ ꓐꓰ ꓣꓳ ꓐꓯ ꓔꓬ ꓡꓳ꓿ ꓖꓳ ꓡꓱ ꓥ ꓠꓬ ꓮ ꓡꓲ ꓐꓰ ꓚꓬꓹ ꓖꓶ ꓗꓷꓳ ꓪ꓿ ꓶꓼˍ ꓟ ꓗ ꓫꓵ ꓟꓶ ꓗꓷ ꓕꓯ ꓥ ꓡ꓿ ꓥ ꓠꓬ ꓶꓼˍ ꓟ ꓗ ꓫꓵ ꓟꓽ ꓟꓶ ꓢꓲ ꓕꓯ ꓥ ꓡ꓿ ꓶꓼˍ ꓟ ꓗ ꓫꓵ ꓟꓶ ꓗꓷˍ ꓟ ꓕꓯ ꓕꓯ ꓟꓽ ꓥ꓿ ꓶꓼˍ ꓟ ꓗ ꓫꓵ ꓟꓽ ꓟꓶ ꓢꓲ ꓕꓯ ꓡꓰ ꓥ ꓡꓳ꓿ ꓝꓲ ꓓꓴ ꓒꓳ-ꓡꓳ ꓠꓬ ꓬꓴ-ꓔ ꓡ ꓞꓳ ꓐꓴ ꓔꓯ ꓡꓰ ꓟꓸ ꓖꓶ ꓡ꓿ ꓬꓲ ꓪꓴꓸ ꓕꓲ ꓟ ꓠꓬ ꓠꓴ ꓪꓽ ꓠꓬ ꓙꓵꓻ ꓫꓬ ꓟ ꓚ ꓟ ꓟ ꓕꓲ ꓟ ꓠꓬ ꓠꓴ ꓪꓽ ꓟꓲꓽ ꓬꓰ ꓟ ꓗꓪ ꓐꓰ ꓟꓽ ꓥ꓾ ꓠꓴ ꓪꓽ ꓙꓵꓻ ꓠꓲꓹ ꓕꓲ ꓟ ꓗꓪ ꓐꓰ ꓥ ꓡꓳ꓿ ꓕꓲ ꓟ ꓠꓬꓲ ꓟ ꓕꓲ ꓟ ꓪ ꓛꓲ ꓡ ꓔꓯ ꓬꓲ ꓪꓽ ꓠꓬ ꓓꓴꓽ ꓙꓽ ꓡꓳ꓿ ꓬꓴ-ꓔ ꓡ ꓞꓳ ꓕꓲ ꓟ ꓠꓬ ꓶꓻ ꓟ ꓗ ꓫꓵ ꓕꓲ ꓟ ꓠꓬ ꓣꓳ ꓐꓰ ꓫꓵꓽ ꓫꓬ ꓡꓰ ꓝꓲ ꓡꓳ ꓐꓯ ꓢꓲ ꓬꓲ ꓓꓴꓽ ꓙꓽ꓿ ꓖꓳ ꓐꓳ ꓓꓴ ꓠꓲ ꓮ-ꓐ-ꓡ-ꓦ ꓥ ꓟꓲ ꓶꓻ ꓟ ꓗ ꓫꓵ ꓕꓲ ꓟ ꓗꓪ ꓐꓰ ꓙꓵꓻ ꓫꓬ ꓟ ꓚ ꓟ ꓡꓳ ꓐꓯ ꓬꓲ ꓪꓽ ꓓꓴꓽ ꓙꓽ꓿ ꓬꓲ ꓡ ꓝꓲ ꓓꓴ ꓒꓳ-ꓡꓳ ꓠꓬ ꓫꓵꓽ ꓥ ꓟꓽ ꓥ꓿ ꓬꓲ ꓠꓬ ꓶꓻ ꓟ ꓗ ꓫꓵ ꓟꓽ ꓣꓴ ꓕꓽ ꓡꓰ ꓬꓲ ꓔꓯ ꓠꓬ ꓪꓴ-ꓢ ꓠꓲ ꓙꓲ ꓫꓬ ꓟ ꓚ ꓐꓷˍ ꓡꓳ꓿ ꓮ ꓡꓲ ꓒꓳ ꓮ ꓡꓲ ꓕꓲ ꓒꓳꓹ ꓗꓪ ꓐꓰ ꓥ ꓙꓵꓻ ꓠꓬꓲ ꓕꓲ ꓟ ꓑꓶꓸ ꓓꓴ ꓠꓲ ꓥ ꓡꓳ꓿ ꓮ ꓕꓽ ꓬꓲ ꓐꓯ ꓟ ꓠꓬ ꓠꓴ ꓬꓴ-ꓔ ꓡ ꓞꓳ ꓠꓴ ꓶꓻ ꓟ ꓗ ꓫꓵ ꓔꓯ ꓛꓳ ꓢꓴ ꓐꓶꓽ ꓞꓳ ꓐꓴ ꓟꓽ ꓛꓳ ꓢꓴ ꓠꓴ ꓪꓽ ꓠꓬ ꓪꓴ-ꓢ ꓔꓯ ꓙꓵꓻ ꓔꓯ ꓕꓲ ꓡꓰ ꓓꓰ ꓥꓳ꓿ ꓕꓲ ꓡꓰ ꓥꓳ꓿ ꓠꓬꓲ ꓟꓲ ꓬꓲ-ꓢꓷ-ꓡꓰ ꓡ ꓞꓳ ꓐꓴ ꓔꓯ ꓠꓬ ꓬꓲ-ꓢꓷ-ꓡꓰ ꓡ ꓞꓳ ꓠꓬ ꓪꓴ-ꓢ ꓬꓲ ꓮ ꓐꓲ ꓟꓲ ꓐꓯ ꓬꓲ ꓡ ꓣꓳ ꓠꓬ ꓪꓴ-ꓢ ꓬꓲ ꓮ ꓐꓲ ꓟꓲ ꓟꓽ ꓥ ꓥꓳ꓿ ꓕꓲ ꓡꓰ ꓥꓳ꓿ ꓪꓴ-ꓢ ꓟꓲ ꓙꓬ ꓗꓪ ꓣꓳ ꓠꓬ ꓮ ꓐꓲ ꓟꓲ ꓥꓪ ꓐꓳ ꓓꓴ ꓠꓬ ꓙꓵꓻ ꓠꓬꓲ ꓕꓲ ꓟ ꓗꓪ ꓐꓰ ꓥ ꓡꓳ꓿ ꓪꓴ-ꓢ ꓮ ꓐꓲ ꓟꓲ ꓕꓲ ꓟ ꓔꓯ ꓟꓸ ꓖꓶ ꓠꓲꓹ ꓫꓵ ꓢꓯ-ꓗꓷ-ꓢꓯꓸ ꓐꓯ ꓟ ꓠꓬ ꓶꓻ ꓟ ꓗ ꓫꓵ ꓮ ꓬꓲꓼ ꓒꓬꓹ ꓡꓲ ꓛꓲ ꓟꓯꓼ ꓟ ꓥ ꓕꓱ ꓡꓱ ꓬꓰ ꓥꓳ꓿ ꓤ ꓠꓲ ꓮ ꓡ ꓦꓲ ꓡ ꓢꓲ ꓠꓲ ꓦꓲ ꓠꓬꓲ ꓖ ꓡ ꓗ ꓚꓬ ꓔꓯ ꓬꓲ ꓪꓽ ꓔꓯ ꓠꓬ ꓔꓲ ꓒ ꓗꓪ ꓐꓰ ꓶꓻ ꓟ ꓗ ꓫꓵ ꓕꓱ ꓡꓱ ꓬꓰ ꓡꓳ꓿ ꓬꓲ-ꓢꓷ-ꓡꓰ ꓡ ꓞꓳ ꓬꓴ-ꓔ ꓡ ꓞꓳ ꓬꓰ ꓪ ꓔꓯ ꓥ ꓕꓱ ꓡꓱ ꓬꓰ ꓟ ꓥꓳ꓿ ꓡꓯꓼ ꓫꓵ ꓣꓳ ꓡꓳ ꓠꓬꓲ ꓠꓯ 13 ꓝꓲ ꓗꓪ ꓐꓰ ꓣꓳ ꓡꓳ ꓠꓬꓲ ꓔꓯ 13 ꓝꓲ ꓗꓪ ꓐꓰ ꓮ ꓡꓲ ꓐꓯ ꓡꓳ ꓐꓯ ꓓ꓿ ꓮ ꓡꓳ ꓐꓯ ꓠꓬ ꓮ-ꓐ-ꓡ-ꓦ ꓐꓰ ꓬꓲ ꓞꓲꓼ ꓡꓯꓹ ꓤ ꓔꓯ ꓟꓲ ꓠꓯ ꓕꓲ ꓟ ꓟꓶ ꓠꓹ ꓟ ꓡꓯꓼ ꓪ ꓙ ꓟꓳ ꓘꓶꓽ ꓠꓬ ꓙꓲ ꓗ ꓗꓪ ꓐꓰ ꓠꓽ ꓟ ꓥ꓿ ꓙꓲ ꓠꓲꓹ ꓙꓲ ꓫꓬ ꓟ ꓗꓪ ꓐꓰ ꓥ ꓡꓳ꓿ ꓙꓲ ꓗ ꓛꓳ ꓢꓴ ꓠꓬ ꓡꓯꓼ ꓪ ꓟꓶ ꓢꓴ ꓥ ꓕꓯ ꓠꓽ ꓙꓲ ꓠꓲꓹ ꓠꓬ ꓬꓲ ꓖꓳꓽ ꓒꓲꓼ ꓡ ꓢꓲ ꓙ ꓟꓳ ꓘꓶꓽ ꓟꓲ ꓮꓽ ꓔꓳ ꓗꓷ ꓡꓰ ꓥꓳ꓿ ꓕꓱ ꓗꓪ ꓠꓬ ꓝꓲ ꓓꓴ ꓒꓳ-ꓡꓳ ꓠꓬ ꓕꓲ ꓘꓶꓽ ꓤ ꓐꓯ ꓔ ꓟ ꓙꓳ꓿ ꓕꓲ ꓟ ꓠꓬ ꓫꓵꓽ ꓥ ꓡꓳ ꓐꓯ ꓓ꓿ ꓣꓳ ꓔꓯ ꓠꓬ ꓪꓴ-ꓢ ꓬꓲ ꓞꓲꓼ ꓡꓯꓹ ꓤ ꓘꓴ ꓠꓹ ꓟ ꓐꓰ ꓠꓬ ꓙꓲ ꓗ ꓕꓲ ꓟ ꓗꓪ ꓐꓰ ꓞꓲꓼ ꓡꓯꓹ ꓤ ꓘꓴ ꓫꓵꓽ ꓟ ꓥ꓿ ꓣꓳ ꓔꓯ ꓠꓬ ꓘꓴ ꓟ ꓕꓲ ꓟ ꓗꓪ ꓐꓰ ꓠꓬ ꓙꓲ ꓠꓲ ꓕꓲ ꓟ ꓗꓪ ꓐꓰ ꓥ ꓡꓳ꓿ ꓙꓲ ꓗ ꓛꓳ ꓢꓲ ꓠꓲ ꓡꓯꓼ ꓪ ꓟꓶ ꓢꓴ ꓥ ꓕꓯ ꓠꓽ ꓙꓲ ꓠꓲ ꓕꓲ ꓟ ꓠꓬ ꓬꓲ ꓖꓳ ꓒꓲꓼ ꓡꓰ ꓥꓳ꓿ ꓥ ꓬꓲ ꓖꓳ ꓒꓲꓼ ꓡꓰ ꓥꓳ꓿ ꓬꓲ ꓔꓯ ꓗꓪ ꓬꓲ ꓠꓬ not on his obedience to the law but a right relationship with God. ꓙꓲ ꓗ ꓟꓳ-ꓫꓲ ꓔꓯ ꓖꓶ ꓔ ꓟ ꓙꓲ ꓗ ꓕꓲ ꓟ ꓔꓯ ꓛꓳ ꓢꓲ ꓠꓲ ꓣꓳ ꓠꓬ ꓢꓯꓼ ꓟꓬ ꓝꓸ ꓟ ꓣꓱꓽ ꓛꓰ ꓘꓳ ꓣꓴ ꓟꓶ ꓢꓴ ꓟ ꓥ꓿ ꓣꓳ ꓠꓬ ꓫꓵꓽ ꓥ ꓪꓴ-ꓢ ꓐꓰ ꓙꓻ ꓡꓯꓽ ꓘꓳ ꓟ ꓕꓲ ꓟ ꓗꓪ ꓐꓰ ꓢꓯꓼ ꓟꓬ ꓝꓸ ꓟ ꓣꓱꓽ ꓛꓰ ꓘꓳ ꓣꓴ ꓟ ꓡꓳ꓿ ꓫꓵꓽ ꓫꓵꓽ ꓔꓯ ꓥꓳ ꓥꓪ ꓐꓳ ꓔꓯ ꓠꓬꓲ ꓟꓲ ꓥꓪ ꓢꓴ ꓐꓯ ꓟ ꓡꓰ ꓐꓰ ꓕꓲ ꓣꓳ-ꓟ ꓕꓳ ꓡꓲ ꓕꓱ ꓪ ꓠꓬ ꓮ ꓘꓶ ꓫꓵꓽ ꓫꓵꓽ ꓔꓯ ꓐꓯ ꓔꓬ ꓥ ꓟꓲ ꓕꓲ ꓐꓰ ꓢꓴ ꓔꓯ ꓠꓬ ꓘꓳ-ꓩꓴ-ꓢ ꓔ ꓡꓳ꓿ ꓘꓳ-ꓩꓴ-ꓢ ꓥ ꓘꓳ-ꓩꓴ-ꓢ ꓔꓲ ꓔ꓿ ꓮ ꓔꓳ ꓗꓪ ꓬꓲ ꓓꓴ ꓙꓬ ꓠꓬ ꓔꓯ ꓮ-ꓐ-ꓡ-ꓦ ꓠꓬ ꓮ ꓡꓲ ꓥ ꓮ ꓡꓲ ꓥ ꓬꓲ ꓔꓯ ꓠꓬ ꓪꓴ-ꓢ ꓠꓲ ꓙꓲ ꓫꓬ ꓟ ꓚ ꓟꓶ ꓟ ꓕꓲ ꓟ ꓠꓬ ꓙꓲ ꓗ ꓕꓲ ꓟ ꓗꓪ ꓐꓰ ꓬꓲ ꓠꓬ ꓙꓲ ꓫꓬ ꓟ ꓚ ꓟꓶ ꓟ ꓟ ꓥ꓿ ꓖꓳ ꓐꓯ ꓥ ꓟꓲ ꓪꓴ-ꓢ ꓔꓯ ꓙꓵꓻˍ ꓟ ꓕꓲ ꓟ ꓗꓪ ꓐꓰ ꓥ ꓡꓳ ꓐꓯ ꓢꓲ ꓠꓲ ꓣꓳ ꓡꓳꓸ ꓓꓳ ꓡ ꓡꓳ꓿ ꓡꓯꓼ ꓫꓵ ꓣꓳ ꓲ ꓠꓬꓲ ꓡ ꓟ ꓥ 15 ꓝꓲ ꓗꓪ ꓮ ꓡꓳ ꓐꓯ ꓠꓬ ꓙꓵꓽ ꓗ ꓠꓽ ꓦꓶꓻ ꓠꓲꓹ ꓔꓯ ꓖꓶ ꓡ ꓡꓳ꓿ ꓙꓵꓽ ꓗ ꓟꓽ ꓙꓳˍ ꓟ ꓗꓪ ꓠꓽ ꓛꓬꓻ ꓖꓴ ꓥꓳꓽ ꓖꓴˍ ꓟꓲ ꓟꓽ ꓙꓳ꓿ ꓕꓲ ꓟꓽ ꓑꓶꓸ ꓓꓴ ꓣꓱꓽ ꓛꓰ ꓔꓯ ꓪꓽ ꓡꓯꓽ ꓘꓳ ꓝꓲ ꓠꓹ ꓟ ꓡꓯꓼ ꓪ ꓟꓶˍ ꓟ ꓠꓬ ꓙꓵꓻ ꓠꓲꓹ ꓗꓪ ꓐꓰ ꓥ ꓡꓳ꓿ ꓕꓲ ꓟ ꓠꓬ ꓬꓲ ꓞꓲꓼ ꓤ ꓡꓯꓹ ꓤ ꓮꓽ ꓙꓵ ꓐꓲ ꓶ ꓙ ꓟꓳ ꓘꓶꓽ ꓔꓯ ꓕꓶꓻ ꓡꓰ ꓝꓲ ꓠꓹ ꓟ ꓥ ꓡꓳ꓿ ꓙꓵꓽ ꓗ ꓔꓯ ꓛꓳ ꓢꓴ ꓐꓲ ꓶ ꓡꓰ ꓟꓽ ꓞꓲ ꓣꓳ ꓮꓽ ꓙꓵ ꓢꓴ ꓐꓹ ꓐ ꓮ-ꓐ-ꓡ-ꓦ ꓙꓵꓻ ꓠꓲꓹ ꓗꓪ ꓛꓬ ꓢꓴ ꓐꓲ ꓶˍ ꓟꓲ ꓥ ꓡꓳ꓿ ꓔꓴ ꓗꓪ ꓣꓳ ꓓꓴꓽ ꓙꓽ ꓠꓬꓹ ꓔꓯ ꓢꓴ ꓐꓯˍ ꓟ ꓡꓰ ꓐꓰ ꓙꓵꓽ ꓗ ꓕꓲ ꓟ ꓗꓪ ꓐꓰ ꓟꓽ ꓥ ꓐꓷˍ ꓙꓳ꓿ ꓣꓳ ꓔꓯ ꓠꓬ ꓮꓸ ꓫꓵ ꓥ ꓡꓳ ꓐꓯ ꓔ ꓙꓵꓻ ꓠꓲꓹ ꓕꓲ ꓟ ꓗꓪ ꓐꓰ ꓥ ꓡꓳ꓿ ꓙꓵꓽ ꓗ ꓠꓽ ꓮꓸ ꓫꓵ ꓥ ꓦꓶꓻ ꓠꓲꓹ ꓔꓯ ꓦꓶꓻ ꓠꓲꓹ ꓔꓯ ꓖꓶ ꓡ ꓡꓳ꓿ ꓙꓵꓽ ꓗ ꓟꓽ ꓙꓳˍ ꓟ ꓗꓪ ꓠꓽ ꓛꓬꓻ ꓖꓴ ꓥꓳꓽ ꓖꓴˍ ꓟꓲ ꓟꓽ ꓙꓳ꓿ ꓐꓯ ꓠꓲꓹ ꓫꓵˍ ꓟ ꓠꓬ ꓙꓵꓽ ꓗ ꓕꓲ ꓟ ꓠꓬ ꓛꓬꓻ ꓖꓴ ꓥꓳꓽ ꓖꓴ ꓔꓯ ꓟꓳꓸ ꓖꓶ ꓓꓴˍ ꓡꓰ ꓥ꓿ ꓥ ꓣꓳ ꓙꓵꓽ ꓗ ꓕꓳ ꓗꓪ ꓣꓳ ꓡꓳꓸ ꓠꓬꓹ ꓔꓯ ꓡꓰ ꓐꓯ ꓠꓴ ꓪꓽ ꓞꓳ ꓪꓽ ꓢꓰꓼ ꓟꓽ ꓓ ꓐꓯ ꓔꓯ ꓣꓳ ꓞꓳ ꓪꓽ ꓢꓰꓼ ꓩꓴ ꓗꓷ ꓔꓯ ꓣꓳ ꓝꓴꓲ ꓕꓲ ꓟ ꓔꓯ ꓟꓳꓸ ꓖꓶˍ ꓡꓳ꓿ ꓘꓴꓽ ꓟꓽ ꓓ ꓐꓯ ꓔꓯ ꓘꓴꓽ ꓗꓷ ꓔꓯ ꓝꓴꓲ ꓕꓲ ꓟ ꓔꓯ ꓟꓳꓸ ꓖꓶˍ ꓡꓳ꓿ ꓮꓽ ꓐ ꓟ ꓔꓯ ꓒꓴꓽ ꓐꓯ ꓢꓲ ꓠꓬꓲ ꓮꓽ ꓐ ꓟ ꓔꓯ ꓟꓽ ꓒꓴꓽ ꓗꓷ ꓔꓯ ꓝꓴꓲ ꓟꓳꓸ ꓖꓶ ꓓꓴˍ ꓡꓰ ꓥ꓿ ꓬꓲ ꓚꓬꓴ ꓙꓵꓽ ꓗ ꓕꓲ ꓟ ꓠꓬ ꓣꓳ ꓔꓯ ꓫꓵꓽ ꓥ ꓡꓳ ꓡꓯ꓿ ꓣꓳ ꓝꓴꓲ ꓛꓬ ꓗꓷ ꓟ ꓛꓬ ꓗꓷ ꓟ ꓔꓯ ꓟꓳꓸ ꓖꓶ ꓓꓴˍ ꓡꓰ ꓥ꓿ ꓢꓯꓼ ꓟꓬ ꓝꓸ ꓖꓶˍ ꓟ ꓕꓲ ꓟ ꓠꓬ ꓫꓵꓽ ꓥ ꓡꓳ ꓐꓯ ꓢꓴ ꓐꓯ ꓟ ꓙꓵꓻ ꓠꓲꓹ ꓕꓲ ꓟ ꓗꓪ ꓐꓰ ꓡꓰ ꓠꓬꓲ ꓢꓯꓼ ꓟꓬ ꓝꓸ ꓖꓶˍ ꓟ ꓟꓶˍ ꓟ ꓥ ꓡꓳ꓿ ꓥ ꓮ ꓕꓯ ꓕꓲ ꓟ ꓕꓲ ꓡꓰ ꓥꓳ ꓡꓯꓼ ꓫꓵ ꓬꓲꓼ ꓡꓳꓸ ꓠꓬꓲ ꓡꓯ꓿ 12 ꓝꓲꓸ ꓗꓪ ꓐꓰ ꓬꓲꓼ ꓡꓳꓸ ꓠꓬꓲ ꓔꓯ ꓕꓲ ꓗꓪ ꓠꓬ ꓝꓲ ꓓꓴ ꓒꓳ-ꓡꓳ ꓠꓬ ꓮ-ꓐ-ꓡ-ꓦ ꓡꓰ ꓐꓯ ꓔ ꓟ ꓐꓯ ꓘꓶ ꓕꓲ ꓟ ꓔꓯ ꓡꓯꓼ ꓫꓵ ꓟꓸ ꓖꓶˍ ꓟ ꓥ ꓡꓳ꓿ ꓬꓲ ꓠꓬ ꓞꓳ ꓫꓵꓽ ꓮꓽ ꓟꓬꓹ ꓫꓵꓽ ꓟ ꓐꓹ ꓐ ꓒꓲꓼ ꓡ ꓝꓲ ꓠꓹ ꓟ ꓥꓳ ꓡꓳꓸ ꓔ ꓓꓴ ꓟꓽ ꓙꓳ ꓗꓪ ꓥꓳ ꓡꓳꓸ ꓔ ꓢꓲ ꓙꓲˍ ꓡꓳ꓿ ꓥꓳ ꓡꓳꓸ ꓔ ꓓꓴ ꓟꓽ ꓙꓳˍ ꓟ ꓗꓪ ꓥꓳ ꓡꓳꓸ ꓔ ꓢꓲ ꓙꓲˍ ꓡꓳ ꓐꓯ ꓠꓬ ꓠꓴ ꓞꓲꓼ ꓤ ꓡꓯꓹ ꓤ ꓐꓴ ꓠꓬ ꓕꓱ ꓡꓱ ꓒꓲꓼ ꓡ ꓥꓳ ꓐꓰ ꓬꓲ ꓔꓯ ꓐꓯ ꓖꓶ ꓔ ꓡꓳ꓿ ꓬꓲ ꓠꓬ ꓮꓽ ꓡ 1000 ꓘꓳꓼ ꓛꓲ ꓙꓳ ꓢꓲ ꓚꓲ ꓛꓬ ꓗꓳ ꓓꓰ ꓠꓬ ꓫꓵꓻ ꓞꓹ ꓟ ꓡꓰ ꓐꓰ ꓗꓹ ꓢꓲ ꓢ-ꓣ ꓤ ꓘꓶꓻ ꓫꓵꓻ ꓞꓹ ꓟ ꓔꓯ ꓓꓴꓽ ꓙꓽˍ ꓟꓲ ꓬꓲ ꓠꓽ ꓙꓵꓻ ꓠꓲꓹ ꓢꓯꓼ ꓟꓽ ꓐ ꓡꓰ꓿ ꓮ ꓡꓳ ꓕꓲ ꓗꓪ ꓠꓬ ꓮ-ꓐ-ꓡ-ꓦ ꓘꓴ ꓠꓯꓸꓼ ꓗꓪ ꓢꓳ ꓣꓴ ꓓꓴ ꓓꓽ ꓟ ꓠꓬ ꓕꓲ ꓗꓪ ꓢꓳ ꓣꓴ ꓓꓴ ꓓꓽ ꓟ ꓙꓵꓻ ꓠꓲꓹ ꓬꓲ ꓚꓲ ꓛꓬ ꓬꓲ ꓠꓬ 1000 ꓘꓳꓼ ꓙꓳ ꓡ ꓞꓳ ꓕꓱ ꓟ 1000 ꓘꓳꓼ ꓐꓯ ꓐꓯ ꓤ ꓧꓪ ꓖꓳ ꓓꓰ ꓕꓱ ꓟ ꓢꓯꓼ ꓐꓽ ꓣꓳ꓿ ꓕꓽ ꓬꓲ ꓤ ꓟꓶ ꓥ ꓟꓲ ꓤ ꓠꓲ ꓟꓯꓻ ꓟꓽ ꓙꓲ ꓣꓳ ꓐꓯ ꓟ ꓢꓲ ꓤ ꓡꓳ꓿ ꓮꓸ ꓫꓵ ꓐꓴ ꓓꓴ ꓥ 1000 ꓘꓳꓼ ꓙꓳ ꓡꓯ ꓗꓪ 99 ꓘꓳꓼ 1000 ꓘꓳꓼ ꓛꓲ ꓙꓳ ꓡꓳ꓿ ꓤ ꓠꓲ ꓟꓯꓻ ꓟꓽ ꓙꓳ ꓬꓲ ꓗ ꓢ ꓖꓳ ꓐꓯ ꓥ ꓟꓲ ꓪꓴ-ꓢ ꓠꓲ ꓙ ꓟꓳ ꓖꓶ ꓗꓷ ꓔ ꓬꓲ ꓡꓯ꓿ ꓮ ꓡꓲ ꓗꓷ ꓔ ꓠꓴ ꓤ ꓞꓲ ꓠꓴ ꓞꓲ ꓤ ꓡꓯꓹ ꓤ ꓠꓬ ꓫꓵꓽ ꓥ ꓧꓶꓽ ꓛꓲ ꓮ ꓡꓲ ꓐꓰ ꓕꓲ ꓡꓰ ꓟꓬꓽ ꓡ ꓥꓳ꓿ ꓧꓶꓽ ꓛꓲ ꓧꓶꓽ ꓛꓲ ꓐꓯ ꓤ ꓠꓴ ꓡꓳꓸ ꓠꓬꓲ ꓠꓴ ꓧꓶꓽ ꓛꓲ ꓑꓲ ꓪ ꓖꓬ ꓤ ꓧꓶꓽ ꓛꓲ ꓕꓲ ꓟ ꓕꓲ ꓕꓲ ꓔꓴ ꓛꓲ ꓕꓲ ꓡꓰ ꓣꓴ ꓩꓴ ꓔꓯ ꓡ ꓖꓳ ꓟ ꓗꓴ ꓠꓯꓸ ꓗꓪ ꓠꓴ ꓲ ꓥ ꓟꓲ ꓲ ꓖꓴ ꓡꓰ ꓟꓽ ꓓ꓿ ꓮ ꓡꓲ ꓡꓰ ꓲ ꓖꓴ ꓡꓰ ꓟꓽ ꓓ꓿ ꓥ ꓕꓲ ꓘꓰꓼ ꓣꓴ ꓥ ꓟ ꓕꓲ ꓕꓲ ꓲ ꓥ ꓲ ꓖꓴ ꓡꓰ ꓟꓽ ꓓ꓿ ꓐꓯ ꓠꓲꓹ ꓫꓵ ꓟ ꓠꓬ ꓠꓴ ꓞꓲꓼ ꓤ ꓡꓯꓹ ꓤ ꓠꓬ ꓟꓴꓽ ꓗꓴꓸ ꓓꓴ ꓓꓴ ꓗꓪ ꓲ ꓖꓴ ꓡꓰ ꓟꓽ ꓓ ꓗꓪ ꓛꓲ ꓣꓳ ꓦ ꓡ ꓥꓳ꓿ ꓪ ꓔ ꓬꓲ ꓢꓲ ꓟ ꓠꓬ ꓤ ꓠꓲ ꓡꓰ ꓦꓲ ꓟꓽ ꓙꓲ ꓬꓲ ꓥ ꓟꓲ ꓟꓳꓻ ꓣꓳ ꓤ ꓠꓲ ꓡꓰ ꓟꓽ ꓙꓳ꓿ ꓮ ꓡꓲ ꓦꓲ ꓠꓲ ꓕꓲ ꓡꓰ ꓒꓲꓼ ꓡ ꓓꓴꓽ ꓙꓽ ꓥꓳ ꓐꓯ ꓡ ꓢꓴ ꓕꓲ ꓒꓳꓹ ꓗꓪ ꓐꓰ ꓓꓴꓽ ꓙꓽ ꓒꓲꓼ ꓡ ꓟꓽ ꓓ ꓟ ꓮ ꓕꓲ ꓗꓹ ꓡ ꓧꓪ ꓣꓳ ꓘꓴ ꓠꓯꓸ ꓗꓪ ꓥ ꓟꓲ ꓣꓳ ꓒꓲꓼ ꓡ ꓟꓽ ꓓ ꓟ ꓡꓳ ꓫꓵꓽ ꓔꓳꓹ ꓜꓳꓽ ꓡ ꓕꓯ ꓒꓲꓼ ꓡ ꓟꓽ ꓓ ꓫꓵꓽ ꓔꓳꓹ ꓜꓳꓽ ꓡ ꓥꓳ ꓠꓯ ꓕꓲ ꓗꓹ ꓧꓪ ꓮꓽ ꓟ ꓔꓯ ꓥ ꓟꓲ ꓥꓳ ꓠꓴ ꓥꓪ ꓮꓽ ꓟ ꓔꓯ ꓥ ꓟꓲ ꓓꓴꓽ ꓙꓽ ꓠꓬꓲ ꓥꓳ ꓐꓯ ꓡ ꓞꓳ ꓕꓲ ꓒꓳꓹ ꓗꓪ ꓓꓴꓽ ꓙꓽ ꓮ ꓡꓲ ꓥ ꓟꓲ ꓒꓲꓼ ꓡ ꓟꓽ ꓓꓳ ꓢꓲ ꓠꓲ ꓐꓯ ꓔꓬ ꓥ ꓟꓲ ꓪꓴ-ꓢ ꓠꓲ ꓖꓶ ꓔ ꓟ ꓙ ꓟꓳ ꓘꓶꓽ ꓕꓲ ꓟ ꓔꓯ ꓠꓴ ꓜꓽ ꓜꓲꓼ ꓢꓲ ꓠꓲ ꓢꓲ ꓕꓯ ꓢꓲ ꓣꓳ ꓐꓯ ꓕꓯ ꓠꓴ ꓙꓵꓻ ꓠꓲꓹ ꓗꓪ ꓐꓰ ꓟꓲꓸ ꓙꓬ ꓑꓴ ꓙꓬ ꓕꓯ ꓠꓬ ꓒꓲꓼ ꓡ ꓡꓳ꓿ ꓕꓱ ꓗꓪ ꓠꓬ ꓮ-ꓐ-ꓡ-ꓦ ꓡꓰ ꓐꓯ ꓬꓲ ꓮ ꓡꓲ ꓐꓯ ꓡ ꓬꓲ ꓠꓬ ꓕꓱ ꓗꓪ ꓣꓳ ꓔꓳꓸ ꓠꓬꓲ ꓕꓯ ꓢ-ꓣ ꓤ ꓘꓶ ꓫꓵꓻ ꓞꓹ ꓟ ꓔꓯ ꓓꓴꓽ ꓙꓽ ꓟꓲ ꓬꓲ ꓠꓽ ꓙꓵꓻ ꓠꓲꓹ ꓢꓯꓼ ꓟꓽ ꓐ ꓡꓰ꓿ ꓙꓵꓻ ꓠꓲꓹ ꓢꓯꓼ ꓕꓲ ꓘꓰꓸ ꓟꓽ ꓐ ꓬꓲ ꓐ꓿ ꓬꓲ ꓙꓵꓻ ꓠꓲꓹ ꓙꓳˍ ꓟ ꓕꓲ ꓠꓬꓲ ꓥꓳ ꓐꓯ ꓔ ꓪꓴꓸ ꓙꓵꓻ ꓠꓲꓹ ꓕꓲ ꓟ ꓗꓪ ꓐꓰ ꓬꓰ ꓫꓵꓽ ꓥ꓿ ꓕꓲ ꓘꓰꓸ ꓟꓽ ꓞꓰꓻ ꓢꓲ ꓐ ꓙꓵꓻ ꓠꓲꓹ ꓕꓲ ꓟ ꓔꓯ ꓫꓵꓽ ꓥ꓿ ꓮ ꓕꓯ ꓥ ꓟꓲ ꓕꓲ ꓡꓰ ꓛꓬ ꓔ ꓢꓲ ꓠꓲ ꓪꓴ-ꓢ ꓠꓯꓸꓼ ꓗꓪ ꓢꓯꓼ ꓔꓬ ꓡꓳ꓿ ꓠꓬꓲꓸ ꓟꓲ ꓣꓳ ꓕꓲ ꓗꓪ ꓢꓯꓼ ꓔꓬ ꓕꓯ ꓣꓳ ꓙꓵꓻ ꓠꓲꓹ ꓟꓽ ꓢꓯꓼ ꓐ ꓠꓹ ꓟ ꓐꓰ ꓮꓽ ꓘꓶ ꓣꓳ ꓚꓬ ꓡ ꓐ ꓡ ꓡꓰ ꓥ ꓙꓵꓻ ꓠꓲꓹ ꓢꓯꓼ ꓟꓽ ꓐ ꓡꓰ ꓠꓹ ꓟ ꓐꓰ ꓕꓲ ꓗꓹ ꓡ ꓧꓪ ꓠꓬ ꓣꓳ ꓧꓪ ꓗꓴ ꓓꓰ ꓢꓯꓼ ꓐ ꓟ ꓗꓪ ꓐꓰ ꓙꓵꓻ ꓠꓲꓹ ꓢꓯꓼ ꓐ ꓡ ꓡꓳ꓿ ꓥ ꓧꓪ ꓗꓴ ꓓꓰ ꓢꓯꓼ ꓐ ꓡ ꓕꓯ ꓙꓵꓻ ꓠꓲꓹ ꓢꓯꓼ ꓐ ꓡ ꓡꓳ ꓠꓯ ꓠꓻ ꓓꓴ ꓒꓬꓽ ꓓꓴ ꓔꓳꓹ ꓜꓳꓽ ꓡ ꓕꓯ ꓙꓵꓻ ꓠꓲꓹ ꓢꓯꓼ ꓐ ꓡ ꓥꓳ꓿ ꓮꓸ ꓫꓵ ꓑꓶꓸ ꓓꓴ ꓥ ꓧꓪ ꓗꓴ ꓓꓰ ꓡꓰ ꓢꓯꓼ ꓐ ꓡ ꓙꓵꓻ ꓠꓲꓹ ꓠꓽ ꓡꓰ ꓢꓯꓼ ꓙꓳ ꓡ ꓐꓯ ꓢꓯꓼ ꓙꓳ ꓠꓹ ꓟ ꓐꓬ ꓗꓷ ꓢꓯꓼ ꓕꓴ ꓫꓬ ꓙꓵꓻ ꓠꓲꓹ ꓢꓯꓼ ꓐ ꓢꓯꓼ ꓐ ꓡ ꓐꓯ꓿ ꓕꓲ ꓗꓪ ꓠꓬ ꓮ-ꓐ-ꓡ-ꓦ ꓔꓯ ꓠꓬ ꓣꓳ ꓢꓳ ꓓꓴ ꓠꓬ ꓬꓲ ꓠꓬ ꓟꓳꓽ ꓣꓳ ꓟꓳꓽ ꓣꓳ ꓕꓲ ꓠꓬ ꓘꓳ ꓙꓳ꓿ ꓬꓲ ꓢꓲ ꓟ ꓥ ꓟꓲ ꓤ ꓠꓲ ꓟꓯꓻ ꓟꓽ ꓙꓲꓳ ꓢꓯꓼ ꓐ ꓔꓬ ꓟ ꓡ ꓞꓳ ꓥ ꓡꓳ꓿ ꓖꓳ ꓐꓯ ꓥ ꓟꓲ ꓬꓲ ꓧꓪ ꓗꓴ ꓓꓰ ꓗꓪ ꓢꓯꓼ ꓐ ꓓꓴ ꓙꓳˍ ꓥ ꓟꓲ ꓙꓵꓻ ꓠꓲꓹ ꓟ ꓠꓬ ꓢꓯꓼ ꓟꓽ ꓐ ꓡꓰ ꓝꓲ꓿ ꓕꓲ ꓟ ꓫꓵ ꓑꓶꓸ ꓓꓴ ꓠꓲ ꓥ ꓪꓴ-ꓢ ꓔꓯ ꓪꓽ ꓘꓳ ꓗꓪ ꓟ ꓑꓶꓸ ꓓꓴ ꓠꓲ ꓥ ꓡꓳ꓿ ꓪꓴ-ꓢ ꓔꓯ ꓪꓽ ꓘꓴ ꓗꓪ ꓟ ꓠꓬꓲ ꓟꓲ ꓠꓯ ꓗꓪ ꓣꓳ ꓢꓯꓸ ꓔꓬ ꓔꓯ ꓪꓴ-ꓢ ꓔꓯ ꓪꓽ ꓘꓴ ꓢꓴ ꓐꓬ ꓠꓹ ꓟ ꓐꓰ ꓥ꓿ ꓪꓴ-ꓢ ꓔꓯ ꓪꓽ ꓘꓴ ꓢꓲ ꓠꓲ ꓢꓯꓸ ꓔꓬ ꓠꓹ ꓟ ꓐꓰ ꓥ ꓡꓳ ꓐꓯ ꓢꓲ ꓠꓲ ꓕꓲ ꓗꓪ ꓢꓯꓼ ꓖꓶ ꓠꓲꓹ ꓫꓵ꓿ He kept hoping and believing. ꓬꓲ ꓠꓬ ꓫꓵ ꓥ ꓦꓳ ꓟꓬꓱ ꓡꓰ ꓛꓲ ꓥ ꓥꓳ ꓡꓳꓸ ꓓꓴ ꓛꓬ ꓕꓯ ꓢꓲ ꓖꓳ ꓟ ꓓꓴ ꓙꓵꓻ ꓠꓲꓹ ꓠꓬ ꓫꓵ ꓥ ꓥꓳ ꓡꓳꓸ ꓓꓴ ꓥ ꓢꓲ ꓠꓲ ꓟꓽ ꓟꓳꓻ ꓗꓷ ꓢꓲ ꓟ ꓬꓲ ꓗꓹ ꓛꓲ ꓥ ꓡꓳ ꓐꓯ꓿ ꓥꓳ ꓡꓳꓸ ꓓꓴ ꓕꓲ ꓟ ꓬꓲ ꓑꓲꓸ ꓒꓲꓼ ꓡ ꓐꓯ꓿ ꓥꓳ ꓡꓳꓸ ꓓꓴ ꓕꓲ ꓟ ꓫꓵ ꓥ ꓣꓳ ꓥꓳ ꓡꓳꓸ ꓔ ꓢꓲ ꓠꓬ ꓫꓵ ꓥ ꓟꓳꓻ ꓡꓰ ꓟꓳꓻ ꓔ ꓕꓲ ꓟ ꓶꓻ ꓶꓻ ꓡꓰ ꓟꓳꓻ ꓔ ꓕꓲ ꓟ ꓫꓵ ꓥ ꓬꓲ ꓑꓲꓸ ꓒꓲꓼ ꓡ ꓥ ꓬꓲ ꓑꓲꓸ ꓒꓲꓼ ꓡ꓿ ꓠꓽ ꓣꓳ ꓥꓳ ꓡꓳꓸ ꓔꓬ ꓟ ꓕꓲ ꓟ ꓠꓬ ꓫꓵ ꓥ ꓡꓳ꓿ ꓪꓴ-ꓢ ꓡꓰ ꓣꓳ ꓔꓯ ꓙ ꓟꓳ ꓖꓶ ꓖꓶ ꓔ ꓕꓲ ꓟ ꓣꓳ ꓥꓳ ꓡꓳꓸ ꓔꓬ ꓡꓳ꓿ ꓥꓳ ꓡꓳꓸ ꓔ ꓟ ꓕꓲ ꓟ ꓔꓯ ꓫꓵ ꓥ ꓟꓽ ꓐꓬ ꓡꓰ ꓡꓰ ꓠꓲꓹ ꓟ ꓟꓽ ꓚ ꓡꓰ ꓙꓵꓻ ꓠꓲꓹ ꓗꓪ ꓐꓰ ꓣꓳ ꓟꓲꓸ ꓙꓬ ꓗꓪ ꓑꓴ ꓙꓰ ꓕꓯ ꓠꓬ ꓮꓽ ꓢꓳ ꓣꓳ ꓥꓳ ꓡꓳꓸ ꓔ ꓕꓲ ꓟ ꓫꓵ ꓥ ꓬꓲ ꓑꓲꓸ ꓒꓲꓼ ꓡ ꓥꓳ꓿ ꓠꓬꓲ ꓟꓲ ꓠꓴ ꓥꓪ ꓘꓴ ꓠꓯꓸ ꓗꓪ ꓥꓳ ꓡꓳꓸ ꓓꓴ ꓟꓬ ꓙꓳ ꓥ ꓥꓳ ꓡꓳꓸ ꓓꓴ ꓥꓪ ꓥꓳ ꓡꓳꓸ ꓓꓴ ꓕꓲ ꓫꓵꓽ ꓛꓬ ꓔ ꓖꓳ ꓟ ꓥꓪ ꓕꓱ ꓡꓱ ꓒꓲꓼ ꓡ ꓝꓲ ꓠꓹ ꓟ ꓐꓰ ꓥꓪ ꓕꓱ ꓡꓱ ꓢꓯꓼ ꓕꓴ ꓠꓲꓹ ꓫꓵ꓿ ꓖꓳ ꓐꓯ ꓥ ꓟꓲ ꓪꓴ-ꓢ ꓠꓲ ꓐꓯ ꓔ ꓟ ꓐꓯ ꓘꓶ ꓕꓲ ꓟ ꓔꓯ ꓠꓴ ꓙ ꓟꓳ ꓘꓶ ꓕꓲ ꓟ ꓔꓯ ꓠꓴ ꓙꓲ ꓢꓲ ꓠꓲ ꓗꓳ ꓣꓳ ꓢꓲ ꓠꓲ ꓟꓲꓸ ꓙꓬ ꓪꓴ ꓑꓴ ꓙꓲ ꓔ ꓢꓯꓼ ꓡꓰ ꓔ ꓡ꓿ ꓮ-ꓐ-ꓡ-ꓦ ꓖꓳ ꓟ ꓡꓰ ꓥ ꓠꓲ ꓙꓵꓻ ꓠꓲꓹ ꓠꓬ ꓮꓸ ꓫꓵ ꓓꓳ ꓡ ꓮꓸ ꓫꓵ ꓮꓸ ꓫꓵ ꓥ ꓡꓯ ꓕꓱ ꓟꓲ ꓬꓰ ꓟ ꓪꓴꓸ ꓕꓽ ꓠꓲ ꓬ-ꓗꓴ ꓕꓳ ꓪ ꓐꓯ ꓔ ꓟ ꓐꓯ ꓟ ꓡꓰ ꓐꓰ ꓙꓵꓻ ꓠꓲꓹ ꓕꓲ ꓟ ꓟꓲꓽ ꓬꓰ ꓟ ꓟꓽ ꓙꓳ ꓕꓯ ꓠꓬ ꓫꓵꓻ ꓞꓹ ꓟ ꓙꓵꓻ ꓠꓲꓹ ꓥ ꓡꓳ꓿ ꓠꓴ ꓙꓵꓻ ꓠꓲꓹ ꓠꓬ ꓙꓳ ꓥ ꓐꓰ ꓟꓲꓽ ꓬꓰ ꓟ ꓕꓲ ꓟ ꓟꓽ ꓓꓳ ꓡ ꓕꓯ ꓠꓬ ꓫꓵꓻ ꓞꓹ ꓟ ꓙꓵꓻ ꓠꓲꓹ ꓥ ꓡꓳ꓿ ꓐꓯ ꓠꓲꓹ ꓫꓵ ꓟ ꓠꓬ ꓠꓴ ꓘꓴ ꓠꓯꓸ ꓗꓪ ꓙꓵꓻ ꓠꓲꓹ ꓕꓲ ꓟ ꓙꓳ꓿ ꓮ ꓔꓳ ꓡꓰ ꓥꓳ ꓟꓶ ꓡꓶꓸ ꓡ ꓛꓲ ꓪ ꓡꓰ ꓐꓯ ꓔꓯ ꓟꓶ ꓥꓪ ꓠꓬ ꓪꓴ-ꓢ ꓔꓯ ꓙꓵꓻ ꓡꓳ꓾ ꓥꓪ ꓪꓴ-ꓢ ꓔꓯ ꓙꓵꓻ ꓡꓳ꓿ ꓪꓴ-ꓢ ꓡꓰ ꓥꓪ ꓡꓰ ꓬꓲꓼ ꓥ ꓙꓵꓻ ꓙꓵꓻ ꓥ ꓟꓲ ꓠꓴ ꓠꓬ ꓫꓵꓽ ꓥ꓿ ꓖꓳ ꓙꓵꓻ ꓔ ꓟ ꓕꓲ ꓟ ꓔꓯ ꓠꓴ ꓠꓬ ꓡꓯ ꓕꓱ ꓟ ꓬꓰ ꓕꓯ ꓠꓬ ꓠꓴ ꓙꓵꓻ ꓠꓲꓹ ꓕꓲ ꓟ ꓫꓵꓻ ꓞꓹ ꓟ ꓥ ꓡꓳ꓿ ꓥꓪ ꓐꓳ ꓓꓴ ꓠꓲ ꓬꓳ-ꓦ ꓡꓰ ꓢꓴ ꓐꓴ ꓠꓬ ꓫꓵꓽ ꓥ꓾ ꓙꓵꓻ ꓠꓲꓹ ꓐꓹ ꓐ ꓔꓯ ꓣꓳ ꓠꓬ ꓮ-ꓐ-ꓡ-ꓦ ꓠꓬ ꓥꓪ ꓠꓴ ꓐꓰ ꓙꓵꓻ ꓠꓲꓹ ꓐꓹ ꓐ ꓥ ꓡꓳ ꓐꓯ ꓔꓬ ꓟ ꓡꓰ ꓐꓰ ꓬꓲ ꓣꓱꓽ ꓬꓰ ꓟ ꓖꓳ ꓟ ꓡꓰ ꓐꓰ ꓣꓳ ꓠꓬ ꓛꓳ ꓫꓵꓽ ꓠ ꓗꓹ ꓡꓳ꓿ ꓢꓯꓸ ꓔꓬ ꓠ ꓗꓹ ꓡꓳ꓿ ꓮ ꓕꓳ ꓗꓪ ꓬꓲ ꓠꓬ ꓡꓰ ꓐꓯ ꓡꓳ ꓓ꓿ ꓬꓲ ꓠꓽ ꓪꓴ-ꓢ ꓖꓶ ꓙ ꓟꓳ ꓟ ꓔꓯ ꓡꓳꓸ ꓔ ꓢꓲ ꓠꓬꓲ ꓠꓲꓹ ꓟ ꓟꓽ ꓠꓲꓹ ꓟ ꓟꓬꓽ ꓢꓲ ꓟꓽ ꓙꓲ ꓐꓰ ꓟꓽ ꓗꓷ ꓡꓰ ꓬꓳ꓿ ꓠꓲꓹ ꓟ ꓟꓬꓽ ꓢꓲ ꓠꓲ ꓟꓽ ꓙꓲ ꓐꓰ ꓟꓽ ꓗꓷ ꓡꓰ꓿ ꓮ ꓕꓳ ꓗꓪ ꓣꓳ ꓓꓴꓽ ꓙꓽ ꓠꓬ ꓮꓸ ꓫꓵ ꓕꓲ ꓟ ꓢꓳ ꓣꓳ ꓪ ꓐꓯ ꓓ꓿ ꓬꓳ-ꓦ ꓡꓰ ꓢꓴ ꓐꓴ ꓣꓳ ꓙꓵꓻ ꓠꓲꓹ ꓙꓳ ꓢꓲ ꓠꓲ ꓣꓳ ꓥꓳ ꓡꓳꓸ ꓔ ꓟ ꓕꓲ ꓫꓵꓽ ꓔꓯ ꓣꓳ ꓙꓵꓻ ꓠꓲꓹ ꓗꓪ ꓐꓰ ꓖꓬ ꓔꓯ ꓖꓳ ꓗꓪ ꓠꓬ ꓮꓸ ꓫꓵ ꓕꓲ ꓟ ꓔꓳꓹ ꓜꓳꓽ ꓡ ꓡꓳ ꓡ꓿ ꓠꓲꓹ ꓟ ꓟꓬꓽ ꓓꓴ ꓕꓲ ꓔꓳꓹ ꓜꓳꓽ ꓡ ꓡꓳ꓿ ꓠꓲꓹ ꓟ ꓟꓬꓽ ꓓꓴ ꓠꓲꓹ ꓟ ꓟꓬꓽ ꓓꓴ ꓔꓳꓹ ꓜꓳꓽ ꓡ ꓥ ꓟꓲ ꓮ-ꓐ-ꓡ-ꓦ ꓠꓬ ꓫꓵꓽ ꓥ ꓠꓲꓹ ꓟ ꓟꓽ ꓐꓬ ꓡꓰ ꓕꓲ ꓡꓰ ꓥꓳ꓿ ꓦ ꓡꓱ ꓢꓴ ꓣꓳ ꓠꓲꓹ ꓟ ꓟꓽ ꓐꓬ ꓡꓰ ꓠꓹ ꓠꓬ ꓥ ꓦꓲ ꓘꓴꓽ ꓡ ꓞꓳ ꓘꓴꓽ ꓠꓯꓸꓼ ꓗꓪ ꓥ ꓠꓬ ꓘꓴ ꓞꓳ ꓦꓲ ꓘꓴꓽ ꓡ ꓞꓳ ꓘꓴꓽ ꓠꓯꓸꓼ ꓗꓪ ꓥ ꓠꓬ ꓬꓲꓼ ꓤ ꓠꓬꓲ ꓤ ꓐꓴ ꓘꓴꓽ ꓠꓯꓸꓼ ꓗꓪ ꓕꓲ ꓗ ꓡꓳ ꓪ ꓠꓲꓹ ꓟ ꓟꓬꓽ ꓓꓴ ꓙꓳ ꓡ ꓡꓳ꓿ ꓠꓴ ꓥꓪ ꓘꓴꓽ ꓠꓯꓸꓼ ꓗꓪ ꓑꓮ-ꓢꓲ-ꓠꓯ-ꓡꓲ ꓥ ꓮꓽ ꓔꓳ ꓠꓬꓲ ꓮꓽ ꓔꓳ ꓡꓰ ꓕꓲ ꓡꓰ ꓙꓳ ꓡ ꓠꓲꓹ ꓟ ꓟꓬꓽ ꓠꓲ ꓟ ꓥ ꓥ ꓮꓽ ꓔꓳ ꓠꓬꓲ ꓮꓽ ꓔꓳ ꓡꓰ ꓙꓳ ꓡ ꓠꓯ ꓕꓲ ꓣꓳ ꓠꓬꓲ ꓡꓰ ꓪꓴꓸ ꓕꓲ ꓣꓳ ꓘꓴꓽ ꓠꓯꓸꓼ ꓗꓪ ꓠꓲꓹ ꓟ ꓟꓬꓽ ꓐꓰ ꓓꓴ ꓙꓳ ꓠꓬꓲ ꓣꓳ ꓠꓬꓲ ꓡꓰ ꓠꓬꓲ ꓣꓳ ꓙꓳ ꓡ ꓥꓳ꓿ ꓖꓳ ꓡꓱ ꓠꓲꓹ ꓟ ꓟꓬꓽ ꓓꓴ ꓙꓳ ꓡ ꓥ ꓟꓲ ꓮ-ꓐ-ꓡ-ꓦ ꓠꓬ ꓫꓵꓽ ꓥ ꓠꓲꓹ ꓟ ꓟꓽ ꓐꓬ ꓡꓰ ꓪ ꓮ ꓗꓷ ꓣꓳ ꓚꓬ ꓟ ꓥ ꓣꓳ ꓠꓬ ꓠꓲꓹ ꓟ ꓟꓽ ꓐꓬ ꓡꓰ ꓠꓹ ꓟ ꓐꓰ ꓦ ꓡꓱ ꓢꓴ ꓒꓲꓽ ꓡ ꓠ ꓗꓹ ꓮ-ꓐ-ꓡ-ꓦ ꓡꓰ ꓐꓰ ꓥ ꓠꓲꓹ ꓟ ꓟꓽ ꓐꓬ ꓡꓰ ꓡꓰ ꓣꓳ ꓠꓬ ꓟꓲꓸ ꓙꓬ ꓗꓪ ꓑꓴ ꓙꓰ ꓢꓲ ꓠꓲ ꓢꓯꓼ ꓔꓬ ꓠ ꓗꓹ ꓥꓳ꓿ ꓡꓯꓼ ꓫꓵ ꓣꓳ ꓠꓬ ꓔꓯ ꓮ ꓡꓲ ꓐꓯ ꓡꓳ ꓪꓰ ꓡ ꓕꓲ ꓗꓪ ꓝꓮꓲ ꓪꓴ-ꓢ ꓖꓶ ꓙ ꓟ ꓔꓯ ꓪꓴ-ꓢ ꓬꓲ ꓐ ꓡ ꓡꓳ ꓐꓰ ꓬꓲ ꓦ ꓡꓱ ꓐꓳ ꓡꓳ꓿ ꓪꓴ-ꓢ ꓬꓲ ꓐ ꓡ ꓡꓳ ꓐꓯ ꓟ ꓔꓯ ꓣꓳ ꓦ ꓡꓱ ꓐꓳ ꓠ ꓩꓰ-ꓩꓳ ꓦ ꓡꓱ ꓐꓳ ꓟ ꓠꓲꓹ ꓟ ꓩꓰ-ꓩꓳ ꓦ ꓐꓯ ꓦ ꓡꓱ ꓐꓳ ꓟ ꓠꓲꓹ ꓟ ꓪꓴ-ꓢ ꓬꓲ ꓐ ꓡ ꓐꓯ ꓟ ꓔꓯ ꓣꓳ ꓦ ꓡꓱ ꓐꓳ ꓠ ꓗꓹ꓿ ꓳ ꓕꓲ ꓐꓰ ꓠꓬ ꓟꓶ ꓡꓶꓸ ꓡ ꓛꓲ ꓡꓰ ꓣꓱꓽ ꓢꓲ ꓠꓲ ꓠꓲꓹ ꓟ ꓗꓪ ꓠꓬ ꓫꓵꓽ ꓥ ꓡꓳ ꓐꓯ ꓡ ꓓꓳ-ꓩꓳ ꓗꓷ ꓔꓬ ꓢꓴ ꓗꓷ ꓙꓳ ꓓꓳ ꓐꓯ ꓟ ꓠꓬ ꓫꓵꓽ ꓔꓯ ꓓꓰꓽ ꓫꓵꓽ ꓠꓲ ꓡꓯ ꓣꓳ ꓟꓶ ꓡꓶꓸ ꓡ ꓛꓲ ꓡꓰ ꓣꓱꓽ ꓔ ꓟ ꓡꓰ ꓐꓰ ꓠꓲꓹ ꓟ ꓥ ꓟꓬ ꓫꓵꓽ ꓥ ꓣꓱꓽ ꓐ ꓡ ꓢꓴ ꓞꓳ ꓫꓵꓽ ꓐ ꓡ ꓢꓴ ꓒꓲꓽ ꓡ ꓠ ꓗꓹ ꓡꓳ꓿ ꓔꓯ ꓪ ꓠꓬ ꓮꓽ ꓢꓴ ꓐꓯ ꓟ ꓡꓰ ꓐꓰ ꓪ ꓡꓰ ꓐꓯ ꓡꓳ꓿ ꓮꓽ ꓢꓴ ꓐꓯ ꓟ ꓡꓰ ꓐꓰ ꓮ ꓡꓲ ꓐꓯ ꓡꓳ꓿ ꓦ ꓡꓱ ꓐꓳ ꓠ ꓗꓹ ꓡꓳ꓿ ꓪꓴ-ꓢ ꓠꓬ ꓬꓲ ꓐ ꓡ ꓡꓳ꓿ ꓥꓪ ꓬꓲ ꓟꓽ ꓐ ꓡ꓿ ꓪꓴ-ꓢ ꓡꓰ ꓬꓲ ꓐ ꓡ ꓡꓳ꓿ ꓐꓯ ꓟ ꓔꓯ ꓦ ꓡꓱ ꓐꓳ ꓢꓲ ꓠꓲ ꓢꓯꓼ ꓔꓬ ꓠꓹ ꓟ ꓐꓰ ꓥ ꓡꓳ꓿ ꓠꓬꓲ ꓟꓲ ꓠꓴ ꓥꓪ ꓘꓴ ꓠꓯꓸꓼ ꓗꓪ ꓓꓴꓽ ꓙꓽ ꓔ ꓟ ꓟꓲ ꓐꓰ ꓘꓶꓽ ꓙꓳ ꓥꓳ꓿ ꓳ ꓠꓯꓸ ꓦꓬꓼ ꓕꓯ ꓥꓪ ꓡꓰ ꓒꓲꓼ ꓡ ꓠꓹ ꓛꓲ ꓠꓯ ꓠꓲꓹ ꓕꓯ ꓥꓪ ꓡꓰ ꓗꓷ ꓠꓲꓹ ꓫꓵ꓿ ꓮ ꓟꓶ ꓠꓬꓲ ꓢ ꓘꓳꓼ ꓘꓴ ꓠꓯꓸꓼ ꓗꓪ ꓥꓪ ꓡꓰ ꓒꓲꓼ ꓠꓲꓹ ꓫꓵ ꓐꓯ ꓟ ꓔꓯ ꓮ ꓟ ꓥ ꓟꓲ ꓔ ꓗꓯ ꓕꓲ ꓟ ꓕꓲ ꓟ ꓮꓽ ꓚꓵ ꓢꓴ ꓙꓳ ꓥꓳ꓿ ꓟꓽ ꓙꓳ ꓥꓳ ꓐꓯ ꓔꓯ ꓪꓴꓸ ꓟ ꓠꓬ ꓔꓯ ꓤ ꓞꓳ ꓐꓴ ꓘꓴ ꓠꓯꓸꓼ ꓗꓪ ꓚꓬꓹ ꓬꓰ ꓥꓳ ꓥ꓿ ꓕꓲ ꓟ target, we had a target. ꓕꓲ ꓐꓰ ꓠꓬ ꓤ ꓫꓵꓸ ꓠꓬꓲ ꓔꓯ ꓥꓪ ꓡꓰ ꓪꓴꓽ ꓗꓪ ꓐꓰ ꓪꓴꓽ ꓡ ꓝꓲ ꓠꓲꓹ ꓫꓵ ꓟꓸ ꓖꓶ ꓢꓲ ꓠꓲ ꓤ ꓠꓲ ꓕꓲ ꓟ ꓗꓪ ꓐꓰ ꓫꓵ ꓥ꓿ ꓥꓪ ꓠꓬ ꓬꓲ ꓢꓲ ꓓꓰꓽ ꓠꓹ ꓟ ꓐꓰ ꓢꓴ ꓐꓰ ꓬꓲ ꓢꓲ ꓓꓰꓽ ꓠꓹ ꓟ ꓕꓲ ꓐꓰ ꓠꓬ ꓫꓵ ꓥ ꓡꓳ꓿ ꓥꓪ ꓟꓲ ꓕꓲ ꓟ ꓕꓲ ꓟ ꓗꓪ ꓐꓰ ꓪꓴ-ꓢ ꓥꓪ ꓔꓯ ꓡꓲ ꓕꓲ ꓒꓳꓹ ꓗꓪ ꓐꓰ ꓣꓱꓽ ꓙꓲ ꓐꓯ ꓥ ꓠꓬ ꓦꓲ ꓘꓴ ꓡ ꓞꓳ ꓕꓲ ꓒꓳꓹ ꓗꓪ ꓐꓰ target ꓙꓳ꓿ ꓮ ꓮ ꓡꓲ ꓖꓳ ꓡꓱ ꓙꓳˍ ꓟ ꓘꓴ ꓠꓯꓸ ꓗꓪ ꓣꓳ ꓠꓬ ꓮ ꓡꓲ ꓥ ꓡꓳ ꓐꓯ ꓔ ꓮꓽ ꓢꓴ ꓐꓯˍ ꓟ ꓡꓰ ꓐꓰ ꓣꓳ ꓟꓲꓸ ꓙꓬ ꓗꓪ ꓐꓴ ꓙꓬ ꓔꓯ ꓕꓲ ꓟꓲꓽ ꓬꓰˍ ꓟ ꓕꓲ ꓟ ꓠꓬ ꓣꓳ ꓬꓰ ꓠꓲꓹ ꓫꓵˍ ꓟ ꓕꓲ ꓟ ꓠꓬ ꓥꓪ ꓬꓰ ꓠꓲꓹ ꓫꓵ ꓥ ꓟꓲ ꓪꓴ-ꓢ ꓠꓴ ꓠꓲꓹ ꓡꓶꓽ ꓒꓲꓼ ꓡ ꓝꓲ ꓢꓲ ꓠꓲ ꓠꓴ ꓠꓲꓹ ꓡꓶꓽ ꓪꓴ-ꓢ ꓠꓲꓹ ꓡꓶꓽ ꓥꓳ ꓠꓯ ꓮ ꓘꓶ ꓣꓳ ꓚꓬ ꓪꓴ-ꓢ ꓠꓲꓹ ꓡꓶꓽ ꓒꓲꓼ ꓡ ꓝꓲ ꓢꓲ ꓠꓲ ꓪꓴ-ꓢ ꓠꓲ ꓬꓲ ꓝꓲˍ ꓟ ꓕꓲ ꓟ ꓥꓪ ꓬꓰˍ ꓥꓳ ꓐꓯˍ ꓟ ꓕꓲ ꓟ ꓒꓲꓼ ꓡ ꓠ ꓗꓹ ꓡꓳ꓿ ꓖꓳ ꓡꓱ ꓕꓯ ꓠꓴ ꓓꓴꓽ ꓙꓽ ꓔ ꓟ ꓟꓲꓽ ꓐꓲ ꓘꓶꓽ ꓕꓲ ꓟ ꓔꓯ ꓢꓲ ꓘꓳ ꓙꓰ ꓢꓲ ꓠꓲ ꓬꓲ ꓐ ꓡ ꓢꓴ ꓪꓴ-ꓢ ꓠꓲ ꓔꓯ ꓬꓲ ꓙꓽ ꓡ ꓡꓳ꓿ ꓣꓳ ꓬꓲ ꓟꓽ ꓐ ꓡ ꓪꓴ-ꓢ ꓠꓲ ꓬꓲ ꓐ ꓡ ꓡꓳ꓿ ꓘꓳ ꓙꓰˍ ꓐꓯ ꓥꓳ ꓠꓽ ꓕꓲ ꓗꓹ ꓪ ꓣꓳ ꓠꓬ ꓫꓵꓽ ꓥ ꓡꓳ ꓡ ꓣꓳ ꓪ ꓠꓲꓹ ꓫꓵ ꓟ ꓕꓲ ꓡꓬ ꓕꓲ ꓡꓬ ꓪ ꓡ ꓔꓲ ꓔꓲ ꓠꓬ ꓬꓲ ꓡꓯ ꓡꓳ ꓫꓵ ꓥ꓿ ꓕꓲ ꓟ ꓕꓲ ꓢꓲ ꓘꓳ ꓙꓰ ꓢꓲ ꓠꓲ ꓖꓶ ꓐ ꓡ ꓢꓴ ꓪꓴ-ꓢ ꓔꓯ ꓙꓰ ꓢꓴ ꓠꓬ ꓠꓴ ꓓꓴꓽ ꓙꓽ ꓔ ꓟ ꓕ ꓖꓯ ꓕꓲ ꓟ ꓔꓯ ꓥ ꓟꓲ ꓘꓳ ꓢꓲ ꓠꓲ ꓖꓶ ꓐ ꓡ ꓢꓴ ꓪꓴ-ꓢ ꓥ ꓡꓳ꓿ ꓘꓳ ꓙꓰ ꓢꓲ ꓠꓲ ꓥ ꓘꓳ ꓙꓰ ꓢꓲ ꓠꓲ ꓖꓶ ꓐ ꓡ ꓢꓴ ꓖꓳ ꓐꓳ ꓠꓲ ꓕꓲ ꓗꓪ ꓝꓲ ꓓꓴ ꓒꓳ-ꓡꓳ ꓡꓰ ꓐꓯ ꓠꓴ ꓪꓽ ꓠꓬ ꓝꓲ ꓔꓯ ꓮ-ꓐ-ꓡ-ꓦ ꓠꓴ ꓪꓽ ꓒꓴꓽ ꓒ ꓪꓴ ꓠꓬ ꓫꓵꓽ ꓥ ꓠꓲꓹ ꓟ ꓡꓰ ꓟꓽ ꓐꓬ ꓡꓰ ꓬꓲ ꓗꓴ ꓠꓯꓸ ꓗꓪ ꓠꓲꓹ ꓟ ꓐꓬ ꓡꓰ ꓓꓴ ꓮ ꓠꓬ ꓙꓳˍ ꓡ ꓥ ꓟꓲ ꓠꓲꓹ ꓟ ꓟꓽ ꓐꓬ ꓡꓰ ꓮꓸ ꓫꓵ ꓐꓳ ꓓꓴ ꓥ ꓬꓲ ꓢꓲ ꓡꓳ꓿ ꓪꓴꓽ ꓪꓴ-ꓢ ꓬꓲ ꓐ ꓡ ꓡꓳ꓿ ꓕꓲ ꓗꓹ ꓡ ꓧꓪ ꓣꓳ ꓠꓲꓹ ꓟ ꓘꓴ ꓠꓯꓸ ꓗꓪ ꓠꓲꓹ ꓟ ꓫꓸ ꓓꓴ ꓧꓶ ꓕꓲ ꓔꓳꓹ ꓜꓳꓽ ꓡ ꓔꓯ ꓟꓽ ꓛꓲ ꓡ ꓟ ꓫꓵ ꓪ ꓕꓲ ꓔꓳꓹ ꓜꓳꓽ ꓡ ꓔꓯ ꓪꓴ-ꓢ ꓬꓲ ꓐ ꓡ ꓡꓳ ꓐꓯˍ ꓟ ꓔꓯ ꓣꓱꓽ ꓪꓴ-ꓢ ꓬꓲ ꓐ ꓡ ꓡꓳ꓿ ꓪꓴ-ꓢ ꓥꓪ ꓟꓽ ꓐ ꓡ꓿ ꓥꓪ ꓚꓲ ꓛꓬ ꓦꓬꓼ ꓠꓬꓲ ꓗꓪ ꓥ ꓟꓲ ꓕꓲ ꓡꓰ ꓫꓬ ꓗꓷ ꓔꓳꓹ ꓜꓳꓽ ꓠꓬꓲ ꓲ-ꓓꓲ-ꓬ ꓟꓴ ꓖꓬ ꓔꓯ ꓥ ꓟꓲ ꓲ-ꓓꓲ-ꓬ ꓟꓴ ꓖꓬ ꓟ ꓡꓰ ꓐꓰ ꓥꓪ ꓟꓸ ꓟꓲ ꓢꓳ ꓬꓰ ꓔꓯ ꓕꓲ ꓗꓹ ꓡ ꓧꓪ ꓔ ꓡꓴꓽ ꓟꓬꓱꓽ ꓟꓽ ꓙꓳ ꓲ-ꓓꓲ-ꓬ ꓟꓴ ꓕꓳ ꓢꓳ ꓢꓴ ꓠꓬ ꓟꓬꓽ ꓠꓬꓲ ꓟ ꓠꓬ ꓡꓰ ꓖꓬ ꓡꓳ ꓐꓯ ꓟꓳꓻ ꓓꓴ ꓢꓲ ꓢꓲ ꓖꓬ ꓪꓴꓸ ꓕꓽ ꓟ ꓦꓬꓼ ꓠꓬꓲ ꓗꓪ ꓠꓬꓲ ꓔꓴ ꓗꓳ ꓧꓳꓽ ꓗ ꓡꓳ ꓗ ꓙꓬ ꓪꓴꓸ ꓟ ꓔꓯ ꓟꓲ ꓙꓬ ꓪ ꓡꓰ ꓮꓽ ꓙꓵ ꓢꓴ ꓡꓰ ꓖꓬ ꓐꓲ ꓜꓲ ꓢꓲ ꓠꓲ ꓖꓬ ꓢꓴ ꓗꓷ ꓟ ꓠꓬ ꓟꓲ ꓚꓲ ꓠꓽ ꓗꓹ ꓟ ꓓꓰ ꓠꓽ ꓗꓹ ꓟ ꓓꓰ ꓗꓪ ꓐꓰ ꓥ ꓟꓲ ꓚꓲ ꓠꓽ ꓟꓲ ꓚꓲ ꓠꓽ ꓗꓪ ꓐꓰ ꓡꓰ ꓗꓹ ꓟ ꓓꓰ ꓡꓰ ꓟ ꓓꓰ ꓡꓰ ꓗꓪ ꓐꓰ ꓗꓷ ꓡꓰ ꓗꓷ ꓡꓰ ꓗꓪ ꓐꓰ ꓔ ꓟꓴ ꓔ ꓟꓴ ꓗꓪ ꓐꓰ ꓡꓰ ꓗꓹ ꓬꓲ ꓪꓽ ꓠꓯ ꓢ ꓪ ꓖꓬ ꓠꓯ ꓢ ꓪ ꓔꓯ ꓚ ꓗꓪ ꓬꓲ ꓪꓽ ꓢꓲ ꓔꓯ ꓕꓲ ꓟ ꓪ ꓛꓲ ꓪ ꓟ ꓠꓬ ꓮ ꓫꓬ ꓠꓽ ꓟꓲ ꓕꓲ ꓟ ꓐꓯ ꓪ ꓗꓪ ꓐꓰ ꓕꓲ ꓚ ꓗꓪ ꓐꓯ ꓪ ꓟ ꓡ ꓫꓵ ꓚ ꓦꓲ ꓚ ꓫꓵ ꓕꓲ ꓟꓳ ꓓꓳ ꓟ ꓪꓴꓸ ꓡꓰ ꓜꓲ ꓛꓲ ꓙ ꓘꓴ ꓠꓯ ꓘꓶ ꓔ ꓛꓲ ꓕꓲ ꓫꓵ ꓠꓽ ꓗ ꓡ ꓗ ꓙꓲ ꓔꓯ ꓗꓪ ꓟ ꓟꓲ ꓙꓳ ꓦꓬ ꓛꓲ ꓠꓬ ꓪ ꓠꓬ ꓛꓲ ꓥ ꓪ ꓔꓯ ꓖꓳ ꓟ ꓘꓴ ꓠꓯꓸ ꓗꓪ ꓠꓴ ꓠꓯꓸ ꓠꓬ ꓮꓸ ꓫꓵ ꓥ ꓡꓳ ꓐꓯ ꓓ ꓖꓳ ꓗꓪ ꓢꓲ ꓢꓲ ꓬꓰ ꓘꓰ ꓟ ꓮꓸ ꓫꓵ ꓡꓰ ꓖꓳ ꓟ ꓔ ꓣꓳ ꓢꓲ ꓠꓯ ꓕꓳ ꓦꓬ ꓐꓲ ꓠꓯ ꓟ ꓐꓯ ꓐꓯ ꓖꓳ ꓟ ꓔ ꓙꓳ ꓟ ꓤ ꓙꓳ ꓟ ꓔ ꓣꓳ ꓢꓲ ꓕꓳ ꓦꓬ ꓐꓲ ꓠꓯ ꓟ ꓥꓪ ꓢ ꓧꓪ ꓛꓲ ꓡꓰ ꓖꓰ ꓖꓰ ꓡ ꓬꓰ ꓖꓳ ꓓꓳ ꓧꓪ ꓡꓰ ꓟ ꓐꓲ ꓠꓬꓲ ꓕꓳ ꓦꓬꓼ ꓠꓯ ꓮꓸ ꓫꓵ ꓑꓶꓸ ꓓꓴ ꓠꓲ ꓥꓪ ꓪꓴꓸ ꓟ ꓕꓱ ꓡꓱ ꓐꓯ ꓠꓲꓹ ꓫꓵˍ ꓐꓰ ꓔ ꓙꓲˍ ꓡꓳ꓿ ꓪꓴ-ꓢ ꓔꓯ ꓙꓲˍ ꓡꓳ꓿ ꓮ ꓡꓲ ꓙꓲˍ ꓐꓰ ꓔ ꓬꓲ ꓪꓽ ꓠꓲ ꓥꓪ ꓔꓯ ꓣꓴ ꓬꓲ ꓢꓲ ꓠꓲ ꓐꓲ ꓖꓶ ꓥ ꓟꓲ ꓥꓪ ꓔꓯ ꓡꓲ ꓖꓶ ꓡ ꓥꓳ ꓐꓯ ꓢꓲ ꓥꓪ ꓛꓲ ꓮ ꓢꓳ ꓢꓳ ꓓꓴꓽ ꓙꓽ ꓢꓲ ꓠꓲ ꓙꓲˍ ꓫꓵꓽ ꓥ ꓠꓲ ꓬꓲ ꓔ ꓣꓴ ꓟ ꓣꓴ ꓕꓲ ꓡ ꓐ ꓬꓲ ꓓꓴꓽ ꓙꓽ ꓠꓬ ꓣꓴ ꓓꓴꓽ ꓙꓽ ꓔ ꓟ ꓠꓬ ꓖꓳ ꓡꓱ ꓓꓴꓽ ꓙꓽ ꓔ ꓥ ꓟꓲ ꓪꓴ-ꓢ ꓠꓬ ꓫꓵꓽ ꓥ ꓡ ꓮꓽ ꓘꓶꓸ ꓙꓲˍ ꓟ ꓙꓽ ꓖꓶ ꓔ ꓐ ꓬꓲ ꓙꓲˍ ꓟ ꓣꓳ ꓜꓲꓽ ꓟꓽ ꓘꓴ ꓠ ꓗꓪ ꓛꓲ ꓪꓴ-ꓢ ꓠꓬ ꓣꓳ ꓔꓯ ꓤ ꓠꓬꓲ ꓓꓴ ꓟꓽ ꓖꓶ ꓡ꓿ ꓓꓴꓽ ꓙꓽ ꓫꓸ ꓓꓴ ꓓꓴꓽ ꓙꓽ ꓠꓬꓲ ꓓꓴ ꓟꓽ ꓖꓶ ꓡ꓿ ꓜꓲꓽ ꓘꓴ ꓠ ꓛꓬ ꓡꓰ ꓖꓶ ꓡ ꓡꓳ꓿ ꓖꓳ ꓡꓱ ꓖꓶ ꓢꓲ ꓠꓲ ꓖꓳ ꓟ ꓔꓯ ꓠꓬ ꓫꓵꓽ ꓥ ꓠꓲꓹ ꓫꓸ ꓟꓬ ꓫꓸ ꓟ ꓠꓲꓹ ꓟ ꓗꓪ ꓮ ꓫꓵꓽ ꓥ ꓮ ꓢꓴ ꓐꓯ ꓟ ꓫꓬ ꓟꓬ ꓫꓵ ꓔꓳꓹ ꓜꓳꓽ ꓡ ꓟ ꓕꓱ ꓡꓱ ꓫꓵꓽ ꓔꓯ ꓠꓬ ꓣꓳ ꓠꓬ ꓫꓵꓽ ꓥ ꓖꓳ ꓡꓱ ꓫꓵꓽ ꓔꓳꓹ ꓜꓳꓽ ꓡ ꓥ ꓟꓲ ꓪꓴ-ꓢ ꓬꓲ ꓐ ꓡ ꓡꓳ꓿ ꓐꓯ ꓟ ꓔꓯ ꓙꓲ ꓢꓲ ꓠꓲ ꓟꓲ ꓙꓳ ꓗꓪ ꓑꓴ ꓙꓲ ꓠ ꓗꓹ ꓡꓳ꓿ ꓛꓲ ꓕꓳ ꓕꓲ ꓕꓳ ꓕꓲ ꓕꓳ ꓕꓲ ꓕꓳ ꓖꓰ ꓠ ꓗꓹ ꓥꓳ꓿ ꓮ-ꓟꓷ-ꓣꓲ-ꓗ ꓛꓲ ꓡ ꓓꓯ ꓥ ꓮ ꓤ ꓤ ꓖꓰ ꓠ ꓗꓹ ꓠꓯ ꓕꓲ ꓚꓳ ꓚꓳ ꓔꓯ ꓠꓲ ꓗꓪ ꓔ ꓚꓴ ꓚꓴ ꓐꓯ ꓞꓰꓻ ꓬꓰ ꓓꓯ ꓮ ꓘꓶ ꓠ ꓬꓰ ꓥ꓿ ꓬꓲ ꓗꓪ ꓕꓲ ꓙꓳ ꓚꓴ ꓢꓲ ꓠꓲ ꓓꓯ ꓬꓰ ꓓꓯ ꓞꓰꓻ ꓬꓰ ꓓꓯ ꓮ ꓘꓶ ꓠ ꓮ ꓤ ꓤ ꓓꓯ ꓢꓲ ꓠꓲ ꓞꓰꓻ ꓬꓰ ꓓꓯ ꓮ ꓘꓶ ꓟ ꓠ ꓢꓲ ꓮ ꓫꓵ ꓐꓴ ꓠꓴ ꓥ ꓠꓴ ꓢꓲ ꓬꓰ ꓡꓳ꓿ ꓳ ꓕꓲ ꓓꓯ ꓬꓰ ꓓꓯ ꓥꓪ ꓔꓯ ꓤ ꓕꓲ ꓚꓳ ꓗꓪ ꓠꓬ ꓔꓯ ꓤ ꓙ ꓖꓴ ꓟ ꓔꓯ ꓟ ꓓ ꓐ ꓠꓴ ꓢꓲ ꓬꓰ ꓓꓯ ꓗꓹ ꓝꓮꓲ ꓕꓲ ꓕꓳ ꓪ ꓠꓴ ꓜꓽ ꓜꓲꓼ ꓡ ꓥꓪ ꓤ ꓤ ꓓꓯ ꓬꓰ ꓥꓪ ꓠꓴ ꓕꓲ ꓙꓳ ꓚꓴ ꓢꓲ ꓠꓲ ꓖꓲ ꓬꓰ ꓕꓯ ꓫꓵ ꓥ ꓖꓪ ꓙꓳ ꓑꓳ ꓞꓰꓻ ꓬꓰ ꓕꓯ ꓠꓴ ꓠꓬ ꓗꓸ ꓠꓹ ꓬꓰ ꓖꓳ ꓟ ꓡꓰ ꓥꓳ꓿ ꓣꓳ ꓟꓲ ꓠꓬꓲ ꓠꓬꓲ ꓟꓲ ꓔꓴ ꓗꓪ ꓮ-ꓐ-ꓡ-ꓦ ꓠꓲ ꓣꓳ ꓔꓯ ꓢꓯꓼ ꓮ-ꓐ-ꓡ-ꓦ ꓬꓲ ꓡꓯꓸ ꓟ ꓥ ꓗꓪ ꓐꓰ ꓣꓳ ꓔꓯ ꓢꓯꓼ ꓖꓶ ꓔ ꓟ ꓠꓬ ꓕꓲ ꓡꓰ ꓟꓬ ꓙꓳ꓿ ꓬꓲ ꓡꓯꓼ ꓫꓵ ꓬꓲ ꓠꓬ ꓡꓳ ꓬꓰ ꓟ ꓗꓪ ꓠꓬ ꓐꓯ ꓠꓽ ꓮ ꓡꓲ ꓐꓯ ꓡꓳ ꓡ꓿ ꓬꓲ ꓐꓲ ꓶ ꓙꓲ ꓫꓬ ꓟ ꓙꓽ ꓖꓶ ꓡꓳ ꓐꓰ ꓐꓯ ꓟ ꓠꓬ ꓬꓲ ꓐꓲ ꓶ ꓐꓳ ꓔ ꓟ ꓡꓰ ꓟꓽ ꓞꓲ ꓬꓰ-ꓢꓴ ꓣꓳ ꓢꓲ ꓒꓽ ꓔꓯ ꓫꓵꓻ ꓗꓪ ꓐꓰ ꓢꓯꓸ ꓬꓲꓼ ꓡ ꓝꓲ ꓢꓴ ꓔꓯ ꓙꓲ-ꓢꓴ ꓙꓲ ꓫꓬ ꓟ ꓙ ꓟꓳ ꓢꓴ ꓣꓳ ꓐꓲ ꓶ ꓟꓲ ꓥ ꓡꓳ꓿ ꓣꓳ ꓐꓲ ꓶ ꓡꓲ ꓚꓬ ꓟ ꓝꓲ ꓓꓴ ꓒꓳ-ꓡꓳ ꓠꓬ ꓕꓲ ꓚꓪ ꓐꓳ ꓶ ꓔ ꓥꓳ ꓠꓯ ꓙꓲ-ꓢꓴ ꓣꓳ ꓐꓲ ꓶ ꓫꓵꓻ ꓢꓲ ꓠꓲ ꓢꓯꓸ ꓬꓲꓼ ꓡ ꓡꓳ ꓐꓯ ꓟ ꓔꓯ ꓙꓲ-ꓢꓴ ꓕꓲ ꓣꓳ ꓡꓰ ꓕꓲ ꓣꓳ ꓐꓲ ꓶ ꓡꓲ ꓚꓬ ꓟ ꓮ-ꓐ-ꓡ-ꓦ ꓐꓲ ꓶ ꓡꓲ ꓟ ꓟꓽ ꓗ꓾ ꓬꓲ-ꓢꓷ-ꓡꓰ ꓞꓳ ꓐꓲ ꓶ ꓡꓲ ꓟꓽ ꓗ꓿ ꓬꓲ ꓔꓯ ꓙꓲ-ꓢꓴ ꓕꓲ ꓣꓳ ꓡꓰ ꓕꓲ ꓠꓴ ꓥꓪ ꓮ ꓙꓲ-ꓢꓴ ꓐꓲ ꓶ ꓡꓲ ꓚꓬ ꓡꓳ ꓬꓰ ꓟ ꓕꓲ ꓞꓲ ꓪ ꓡꓰ ꓐꓯ ꓡꓳ꓿ ꓬꓰ-ꓢꓴ ꓔꓯ ꓠꓬ ꓣꓳ ꓛꓬ ꓖꓴ ꓑꓶꓸ ꓓꓴ ꓡꓯꓼ ꓙꓰ ꓗꓷ ꓢꓲ ꓣꓳ ꓔꓯ ꓙꓲ ꓫꓬ ꓟ ꓙ ꓟꓶ ꓝꓲ ꓠꓹ ꓟ ꓢꓯꓸ ꓬꓲꓼ ꓡ ꓝꓲˍ ꓟ ꓥ ꓡꓳ꓿ ꓫꓵꓽ ꓫꓵꓽ ꓠꓬ ꓣꓳ ꓢꓯꓼ ꓟꓬ ꓝꓸ ꓟꓶˍ ꓡꓳ ꓐꓯˍ ꓟ ꓕꓲ ꓟ ꓠꓬ ꓢꓲ ꓒꓽ ꓬꓰ-ꓢꓴ ꓗꓪ ꓐꓰ ꓣꓱꓽ ꓬꓰ ꓗꓹ ꓟ ꓑꓶꓸ ꓓꓴ ꓠꓲꓹ ꓥ ꓡꓳ꓿ It's not your action, it's not your words, it's not your own deeds. ꓪꓴꓸ ꓡꓰ ꓐꓯ deeds ꓐꓯ ꓟ ꓠꓬ words ꓐꓯ ꓕꓲ ꓡꓰ꓿ It's not your own deeds. ꓠꓴ ꓪꓽ ꓟꓲꓽ ꓬꓰ ꓟ ꓗꓪ ꓐꓰ ꓟꓽ ꓥ꓾ ꓠꓴ ꓪꓽ ꓢꓯꓼ ꓕꓴ ꓟ ꓗꓪ ꓐꓰ ꓟꓽ ꓥ꓾ ꓠꓴ ꓪꓽ ꓟꓲꓽ ꓬꓰ ꓢꓲ ꓠꓲ ꓢꓯꓼ ꓕꓴ ꓢꓲ ꓠꓲ ꓪꓺꓼ ꓡꓰ ꓐꓯ ꓕꓲ ꓟ ꓠꓬ ꓘꓶꓽ ꓘꓹ ꓓꓴ ꓙꓳ ꓡ ꓡꓳ꓿ ꓮ-ꓐ-ꓡ-ꓦ ꓡꓰ ꓐꓯ ꓟ ꓡꓰ ꓐꓰ ꓬꓲ ꓡ ꓣꓳ ꓠꓬꓲ ꓟꓲ ꓢꓯꓼ ꓟꓬ ꓝꓸ ꓟ ꓕꓲ ꓟ ꓠꓬ ꓫꓵ ꓥ ꓡꓳ ꓐꓯ ꓠꓴ ꓪꓽ ꓙꓵꓻ ꓠꓬꓲ ꓗꓪ ꓐꓰ ꓥ ꓡꓳ꓿ ꓮ ꓡꓲ ꓗꓪ ꓙꓵꓻ ꓮ ꓡꓲ ꓟ ꓡꓰ ꓙꓵꓻ ꓬꓲ-ꓢꓴ ꓒꓽ ꓬꓰ-ꓢꓴ ꓣꓳ ꓐꓰ ꓡꓯꓼ ꓐꓴ ꓓꓴ ꓪꓽ ꓫꓵꓽ ꓙ ꓗꓷ ꓢꓲ ꓠꓲ ꓢ ꓠꓬꓲ ꓗꓹ ꓠꓲ ꓢꓯꓼ ꓡ ꓟ ꓕꓲ ꓟ ꓠꓬ ꓥꓪ ꓐꓰ ꓥ ꓡꓳ ꓐꓯ ꓟ ꓗꓪ ꓐꓰ ꓥ ꓡꓳ꓿ ꓠꓬꓲ ꓟꓲ ꓣꓳ ꓕꓲ ꓣꓳ ꓕꓲ ꓣꓳ ꓠꓬ ꓢꓯꓼ ꓟꓬ ꓝꓸ ꓟꓶ ꓢꓴ ꓥ ꓡꓳ ꓐꓯ ꓞꓲ ꓥꓪ ꓚꓲ ꓚ ꓘꓳ ꓣꓳ ꓙꓲˍ ꓙꓲˍ ꓟ ꓡꓰ ꓐꓰ ꓕꓲ ꓣꓳ ꓕꓲ ꓣꓳ ꓕꓲ ꓟ ꓗꓷ ꓣꓳ ꓚꓬ ꓠꓴ ꓥ꓿ ꓮ ꓡꓲ ꓗꓪ ꓔꓬ ꓥ ꓟꓲ ꓮ-ꓟꓷ-ꓣꓲ-ꓗ ꓔꓬ ꓥ꓾ ꓢꓴ-ꓣꓷ-ꓡꓯ ꓔꓬ ꓥ꓾ ꓘ-ꓠ-ꓓ ꓔꓬ ꓥ꓾ ꓮꓴ-ꓢꓴ-ꓡꓰ ꓗꓪ ꓔꓬ ꓥ꓾ ꓡꓳ-ꓬꓲ ꓟꓴ ꓗꓪ ꓔꓬ ꓥ꓾ ꓟ-ꓡꓲ-ꓫꓬ ꓟꓴ ꓮ ꓡꓲ ꓗꓪ ꓔꓬ ꓥ ꓟꓲ ꓣꓳ ꓠꓬ ꓕꓲ ꓠꓬꓲ ꓙꓳˍ ꓕꓯ ꓮ ꓡꓲ ꓗꓪ ꓖꓰ ꓠ ꓗꓹ ꓟꓴꓽ ꓗꓪ ꓖꓰ ꓠ꓿ ꓮ-ꓟꓷ-ꓣꓲ-ꓗ ꓠꓬ ꓡ ꓠꓲꓹ ꓫꓵ ꓢꓴ ꓥ ꓟꓲ ꓟꓴꓽ ꓗꓪ ꓗꓪ ꓛꓲ ꓬꓰ ꓕꓯ ꓮ-ꓟꓷ-ꓣꓲ-ꓗ ꓖꓰ ꓠꓲꓹ ꓫꓵ ꓖꓰ ꓠꓲꓹ ꓫꓵ ꓖꓰ ꓙ ꓖꓰ ꓟ ꓙꓳ ꓖꓴ ꓣꓳ꓿ There is no more American. ꓣꓳ ꓠꓬ ꓫꓵ ꓥ ꓟꓴꓽ ꓗꓪ ꓗꓴꓷꓼ ꓟ ꓡ ꓞꓳ ꓒꓲ ꓡ ꓡꓳ꓿ ꓮ ꓟꓯ꓿ ꓥ ꓟꓴꓽ ꓗꓪ ꓗꓴꓷꓼ ꓟ ꓡ ꓞꓳ ꓪꓰ ꓐꓳ ꓓꓴ ꓠꓲ ꓣꓳ ꓠꓬ ꓟꓴꓽ ꓗꓪ ꓗꓴꓷꓼ ꓟ ꓡ ꓞꓳ ꓐꓴ ꓐꓯˍ ꓟ ꓡꓰ ꓐꓰ ꓕꓲ ꓡꓰ ꓟꓲ ꓠꓯ ꓗꓪ ꓢꓯꓸ ꓔꓬ ꓕꓯ ꓟꓴꓽ ꓗꓪ ꓗꓴꓷꓼ ꓡ ꓞꓳ ꓟ ꓡꓰ ꓐꓰ ꓢꓯꓸ ꓔꓬ ꓓꓴ ꓬꓰ ꓡꓯ꓿ ꓖꓳ ꓡꓱ ꓐꓯ ꓓꓯ ꓫꓵ ꓥ꓾ we have to have the spirit of fruits. ꓢꓲ ꓢꓲ ꓓꓰꓽ ꓠ ꓗꓹ ꓡꓳ꓿ ꓬꓲ ꓢꓲ ꓬꓲ ꓢꓲ ꓟꓽ ꓓꓰꓽ ꓔꓴ ꓥꓳ ꓡꓯ꓿ ꓠꓴ ꓠꓲꓹ ꓢꓲ ꓢꓲ ꓖꓽ ꓖꓶ ꓠꓲꓹ ꓢꓲ ꓢꓲ ꓬꓲꓻ ꓙ ꓡꓯꓽ ꓘꓳ ꓟ ꓢꓲ ꓢꓲ ꓥ ꓟꓽ ꓢꓲ ꓫꓱꓸ ꓤ ꓟꓽ ꓢꓲ ꓢꓲ ꓖꓳ ꓟ ꓙꓲ ꓓꓰꓽ ꓠ ꓗꓹ ꓡꓳ꓿ ꓖꓳ ꓟ ꓗꓪ ꓐꓰ ꓣꓳ ꓢꓯꓸ ꓔꓬ ꓡꓯ ꓥ꓿ ꓠꓬꓲ ꓟꓲ ꓕꓲ ꓟ ꓗꓪ ꓐꓰ ꓥꓪ ꓚꓲ ꓛꓬ ꓢꓯꓼ ꓖꓶ ꓠꓲꓹ ꓫꓵˍ ꓡꓯꓼ ꓫꓵ ꓡ ꓠꓹ ꓟ ꓦꓬꓼ ꓠꓬꓲ ꓗꓪ ꓠꓬ ꓣꓳ ꓣꓳ-ꓟ ꓕꓳ ꓥꓪ ꓕꓱ ꓗꓪ ꓕꓱ ꓗꓪ ꓠꓬ ꓣꓳ ꓮꓸ ꓫꓵ ꓢꓳ ꓣꓳ ꓪ ꓓꓻ ꓡꓳ ꓐꓯ꓿ ꓙꓲ-ꓢꓴ ꓟꓶˍ ꓟ ꓶꓼ ꓤ ꓫꓵꓹ ꓤ ꓐꓰ ꓗꓴꓸ ꓙꓳ ꓢꓲ ꓠꓲ ꓢꓳ ꓣꓳ ꓪ ꓥꓳ꓿ ꓬꓳ-ꓦ ꓡꓲ ꓢꓴ ꓐꓴ ꓔꓯ ꓠꓬ ꓪꓴ-ꓢ ꓠꓲ ꓖꓶ ꓙ ꓟꓳˍ ꓟ ꓶꓼ ꓤ ꓫꓵꓹ ꓤ ꓠꓬ ꓮꓸ ꓫꓵ ꓥ ꓐꓷˍ꓿ ꓮ ꓔꓯ ꓬꓲ ꓪꓽ ꓐꓴ ꓔꓯ ꓖꓶ ꓔ ꓟ ꓶꓼ ꓤ ꓫꓵꓹ ꓤ ꓠꓬ ꓮꓸ ꓫꓵ ꓥ ꓐꓷˍ꓿ ꓕꓲ ꓡꓱꓸˍ ꓓꓰ ꓥꓳ ꓛꓲ ꓟ ꓐꓯ ꓓ꓿ ꓣꓳ ꓔꓯ ꓥ ꓟꓲ ꓪꓴ-ꓢ ꓖꓶ ꓠꓲꓹ ꓫꓵˍ ꓟ ꓠꓬ ꓖꓳ ꓟ ꓐꓰ ꓕꓲ ꓡꓰˍ ꓥꓳ ꓐꓯˍ ꓟ ꓔꓯ ꓣꓳ ꓮ ꓟꓶ ꓡ ꓠꓹ ꓟ ꓦꓬꓼ ꓠꓬꓲ ꓗꓪ ꓕꓲ ꓡꓰ ꓢꓳ ꓠꓹ ꓟ ꓥꓳ ꓐꓯˍ ꓟ ꓔꓯ ꓕꓲ ꓔꓯ ꓡ ꓕꓲ ꓡꓰ ꓮ ꓔꓯ ꓤ ꓕꓲ ꓡꓰ ꓢꓲ ꓖꓶˍ ꓟ ꓥꓳ꓿ ꓐꓹ ꓙꓽ ꓢꓴ ꓮꓽ ꓙꓵ ꓢꓲ ꓟ ꓔꓯ ꓢꓲ ꓗꓪ ꓪꓴ-ꓢ ꓢꓲ ꓡꓲ ꓟ ꓘꓳ ꓣꓴ ꓟꓴ ꓝꓲ꓿